ꓮꓽ ꓟꓬꓹ ꓣꓳ ꓠꓲ ꓠꓴ ꓪꓽ ꓔꓯ ꓧꓪꓸ ꓧꓪꓸ ꓐꓯ ꓦ ꓫꓬ ꓠꓲ ꓕꓲ ꓧꓪꓸ ꓟꓽ ꓐꓯ ꓖꓶꓽꓳ꓿ ꓖꓳ ꓡꓱ ꓠꓲ ꓠꓴ ꓪꓽ ꓖꓶ ꓧꓪꓸ ꓧꓪꓸ ꓐꓯ ꓟꓽ ꓘꓴ ꓡꓺꓳ꓿ ꓪꓴ-ꓢ ꓮ ꓪꓯꓼ ꓢꓲ ꓗꓪ ꓣꓳ ꓠꓬ ꓕꓱ ꓡꓱ ꓟꓳꓻ ꓡꓯꓽ ꓘꓳˍ ꓠꓬꓲ ꓪꓴ-ꓢ ꓔꓯ ꓫꓸ ꓟꓳ ꓕꓲ ꓘꓶꓽ ꓐꓯˍ ꓥꓳ꓿ ꓠ ꓠꓹ ꓗꓴꓸ ꓓꓯꓼ ꓟ ꓪꓴ-ꓢ ꓮ ꓪꓯꓼ ꓢꓲ ꓗꓪ ꓐꓯ ꓓꓴ ꓟ ꓣꓳ ꓡꓲ ꓢꓴ ꓥꓳ꓿ ꓬꓲ ꓡꓱ ꓟ ꓥꓳ꓿ ꓮꓽ ꓠꓱ ꓟꓲꓽ ꓠꓱ ꓬꓲ ꓡꓲ ꓢꓴ ꓥꓳ ꓟ꓿ ꓪꓴ-ꓢ ꓟꓲꓽ ꓙꓬ ꓗꓪ ꓐꓯ ꓫꓵ꓿ ꓪꓴ-ꓢ ꓟꓲꓽ ꓙꓬ ꓗꓪ ꓕꓱ ꓡꓱ ꓜꓲ ꓡꓯꓽ ꓘꓳˍ ꓠꓬ ꓘꓶꓸ ꓫꓸ ꓟꓳ꓿ ꓠꓴ ꓪꓽ ꓢꓷꓸ ꓓ ꓟ ꓐꓰ ꓕꓲ ꓡꓰ ꓥꓪ ꓕꓱ ꓗꓪ ꓟꓸ ꓟꓲ ꓟꓽ ꓚ ꓟ ꓟꓽ ꓡ ꓟ ꓖꓶ ꓬꓲ ꓘꓳꓼ ꓓꓰ ꓮꓽ ꓟꓬꓹ ꓘꓳꓼ ꓓꓰ ꓐꓯ ꓓꓶ ꓖꓼ ꓥꓳ ꓟꓳ꓿ ꓟꓴ ꓜ ꓓꓰ ꓖꓶ ꓬꓲ ꓪꓽ꓿ ꓪꓴꓸ ꓡꓰ ꓠꓲ ꓕꓱ ꓡꓱ ꓟꓴ ꓜ ꓖꓶ ꓕꓯꓽ ꓢꓲ ꓕꓲ ꓧꓪꓸ ꓟꓳꓻ ꓡꓯꓽ ꓘꓳ ꓠꓬꓲ ꓥꓪ ꓖꓶ ꓘꓶꓸ ꓗ ꓛꓲˍ ꓥꓳ꓿ ꓕꓱ ꓕꓲ ꓧꓪꓸ ꓕꓱ ꓡꓱ ꓟꓸ ꓟꓲ ꓚ ꓡꓰ ꓐꓰ ꓠꓲ ꓟꓸ ꓒ ꓒꓲ-ꓡꓲ-ꓟꓷ ꓡꓰ ꓥ ꓔꓯ ꓠꓬꓲꓽ ꓧꓪꓸ ꓛꓲ ꓐꓯ ꓡ ꓢꓲ ꓢ ꓧꓪꓸ ꓟꓽ ꓐꓯ ꓡ ꓕꓽ ꓐꓯ ꓢꓲ ꓥ ꓠꓲ ꓠꓲꓹ ꓢ ꓥ ꓡꓯꓼ ꓐꓯ ꓩꓴ ꓫꓵꓽ ꓥꓳ꓿ ꓪꓴꓸ ꓡꓰ ꓠꓲ ꓕꓱ ꓡꓱ ꓡ ꓐ ꓡ ꓠꓬ ꓘꓶꓸ ꓪꓴ-ꓢ ꓔꓯ ꓫꓸ ꓟꓳ꓿ ꓖꓳ ꓡꓱ ꓥ ꓟꓲ ꓡꓲ ꓢꓴ ꓥꓳꓽ ꓟ ꓥ ꓖꓶ ꓡꓲ ꓢꓴ ꓥꓳꓽ ꓟꓽ ꓣꓱꓽ ꓓꓴ ꓟ ꓘꓶꓸ ꓟꓶ ꓫꓵꓻ ꓖꓶ ꓡꓰ ꓢꓲ ꓠꓲ ꓡꓲ ꓢꓴ ꓥꓳꓽ ꓟ ꓖꓶ ꓬꓲ ꓚꓬꓼ ꓬꓲ ꓚꓬꓼ ꓘꓶꓸ ꓓꓳ ꓡ ꓐꓷˍ꓿ ꓣꓳ ꓖꓶ ꓗꓽ ꓟꓽ ꓟꓶˍ ꓕꓱ ꓡꓱ ꓡꓲ ꓢꓴ ꓥꓳꓽ ꓓꓴ ꓠꓽ ꓠꓴ ꓮ ꓡꓲ ꓥ ꓧꓪꓸ ꓧꓪ ꓥ ꓕꓲ ꓣꓳ ꓐꓯ ꓡ ꓕꓽ ꓮ ꓛꓬ ꓠꓯ ꓟ ꓘꓶꓸ ꓟꓽ ꓦ ꓓ ꓐꓳ ꓕꓱ ꓡꓱ ꓐꓯˍ ꓕꓲ ꓐꓳ ꓟ꓿ ꓪꓴꓸ ꓟ ꓡꓲ ꓢꓴ ꓥꓳꓽ ꓥ꓿ ꓡꓲ ꓢꓴ ꓥꓳꓽ ꓟꓽ ꓥ ꓡꓰ꓿ ꓡꓳꓽ ꓟꓲꓽ ꓥꓳꓽ ꓕꓯ ꓥꓳꓽ ꓡꓲ ꓢꓴ ꓥꓳꓽ ꓚꓰꓼ ꓫꓵꓽ ꓥꓳꓽ ꓚꓰꓼ ꓓꓴ ꓟ ꓕꓲ ꓫꓵꓽ ꓟ ꓢ ꓫꓵꓽ ꓟ ꓟꓳ꓿ ꓪꓴꓸ ꓡꓰ ꓠꓲ ꓮ ꓡ ꓚꓳꓸ ꓡ ꓥ ꓐꓯ ꓕꓲ ꓗꓪ ꓡ ꓕꓯ ꓠꓬꓲ ꓮ ꓗꓪ ꓚꓳꓸ ꓡ ꓥ ꓐꓯ ꓟꓽ ꓐꓯ꓾ ꓮ ꓡ ꓚꓳꓸ ꓡ ꓥ ꓕꓲ ꓐꓯ꓿ ꓡꓲ ꓢꓴ ꓥꓳꓽ ꓟ ꓪꓴꓸ ꓡꓰ ꓠꓲ ꓥ ꓠꓴ ꓖꓼ ꓟꓽ ꓟꓶ ꓮꓽ ꓘꓶꓸ ꓢꓴ ꓟꓳ ꓐꓳ ꓠꓽ ꓧꓶꓸ ꓕꓯ ꓚꓳ ꓗꓷ ꓮꓽ ꓘꓶꓸ ꓟꓽ ꓢꓷꓸ ꓟ ꓕꓲ ꓡꓰ ꓢꓷꓸ ꓟ ꓕꓲ ꓘꓶꓽ ꓖꓶ ꓡꓰ ꓗꓷ ꓕꓽ ꓠꓽ ꓮꓽ ꓘꓶꓸ ꓫꓸ ꓓ ꓥ ꓟꓳ꓿ ꓪꓴꓸ ꓡꓰ ꓠꓲ ꓥ ꓠꓲꓹ ꓟꓲ ꓥꓪ ꓕꓱ ꓟ ꓡꓲ ꓢꓴ ꓥꓳꓽ ꓟ ꓠ ꓠꓹ ꓟꓽ ꓗꓴꓸ ꓢꓴ ꓥꓳꓽ ꓒ ꓕꓲ ꓒ ꓕꓲ ꓪꓽ ꓙꓳ ꓪꓽ ꓔꓯ ꓝꓸ ꓖꓶ ꓡꓰ ꓥ꓿ ꓡꓲ ꓢꓴ ꓥꓳꓽ ꓪꓽ ꓙꓳ ꓡꓲ ꓢꓴ ꓥꓳꓽ ꓝꓸ ꓐꓱ ꓫꓵꓽ ꓪꓽ ꓡꓰ ꓝꓸ ꓖꓶ ꓡꓰ ꓐꓱ ꓫꓵꓽ꓿ ꓣꓳ ꓟꓸ ꓟꓲ ꓕꓲ ꓜꓲ ꓵ ꓠꓬꓲ ꓡꓯ ꓕꓲ ꓐꓲ ꓕꓲ ꓕꓳ ꓶ 2 ꓕꓱ 9 ꓝꓲꓸ ꓗꓪ ꓥꓪ ꓵ ꓦꓴ ꓡ ꓥꓪ ꓙꓰ ꓢꓴ ꓥ ꓗꓸ ꓠꓯ ꓛꓳ ꓡꓰ ꓥ꓿ ꓖꓳ ꓡꓱ ꓥ ꓟꓲ ꓠꓴ ꓪꓽ ꓠꓽ ꓢꓲ ꓔ ꓟ ꓐ ꓫꓬꓼ ꓐꓰ ꓪ ꓔꓲ ꓕꓲ ꓫꓵꓽ ꓟ ꓔꓲ ꓒ ꓐꓴ ꓐꓰ ꓢꓲ ꓚꓲꓸ ꓔ ꓟ ꓡ ꓢꓳ ꓕꓲ ꓫꓵꓽ ꓥ ꓢꓲ ꓪꓴ-ꓢ ꓬꓲ ꓚꓲ ꓛꓬ ꓑ ꓫꓬꓼ ꓥ ꓢꓲ ꓠꓬꓲ ꓠꓯꓸ ꓞꓲꓹ ꓟ ꓗꓪ ꓐꓰ ꓠꓴ ꓪꓽ ꓔꓯ ꓘꓴ ꓓꓳ ꓡ ꓢꓲ ꓓꓴꓽ ꓙꓽ ꓟꓶˍ ꓟ ꓬꓲ ꓠꓬꓲ ꓟꓳꓻ ꓓꓴ ꓗꓪ ꓓꓴꓽ ꓡꓰ ꓤꓲ ꓢꓴ ꓬꓲ ꓙꓲ ꓓꓰꓺˍ ꓟ ꓬꓲ ꓙꓲ ꓓꓰꓺˍ ꓟ ꓔꓯ ꓠꓴ ꓪꓽ ꓚ ꓟꓸ ꓖꓶ ꓠꓹ ꓟ ꓥ ꓡꓳ꓿ ꓣꓳ ꓪꓴ-ꓢ ꓐꓯ ꓘꓶ ꓔꓯ ꓘꓳ ꓣꓴ ꓠꓹ ꓟ ꓣꓳ ꓠꓲꓹ ꓟ ꓔꓯ ꓪꓴ-ꓢ ꓡꓰ ꓒꓴ ꓖꓶ ꓡ ꓠꓹ ꓟ ꓪꓽ ꓕꓲ ꓘꓶꓽ ꓘꓴˍ ꓥꓳ ꓥ꓿ ꓪꓴ-ꓢꓺꓳ꓾ ꓠꓴ ꓠꓬ ꓐꓯ ꓘꓶ ꓢꓲ ꓒꓽ ꓥꓳ꓿ ꓙꓳˍ ꓟ ꓥ ꓕ ꓐꓳ ꓟꓬ ꓢꓶꓽ ꓡꓰ ꓟꓳꓻ ꓓꓻˍ ꓟ ꓟꓽ ꓟꓳꓻ ꓓꓻˍ ꓟ ꓮꓽ ꓚꓵ ꓔꓯ ꓚꓰꓼ ꓢꓴ ꓪꓴ-ꓢ ꓥ ꓠꓬꓲ ꓠꓴ ꓔꓯ ꓫꓸ ꓟꓳ꓿ ꓠꓴ ꓔꓯ ꓪꓴꓸ ꓜꓴ ꓕꓱꓼ ꓠꓹ ꓟ ꓬꓲ ꓚꓰ ꓕꓱ ꓡꓱ ꓟꓶˍ ꓠꓬꓲ ꓣꓳ ꓮꓸ ꓙꓰ ꓗꓸ ꓛꓲˍ ꓥꓳ꓿ ꓖꓳ ꓡꓱ ꓟ ꓖꓳ ꓟ ꓡꓰ ꓟꓽ ꓢꓲ ꓕꓱ ꓕꓲ ꓑꓹ ꓗꓪ ꓠꓴ ꓐꓯ ꓘꓶ ꓕꓱ ꓟ ꓢꓪꓸ ꓕꓯ ꓥꓪ ꓠꓴꓽ ꓠꓲꓹ ꓟ ꓗꓪ ꓗꓽ ꓔ ꓓꓴ ꓕꓲ ꓫꓵꓽ ꓟꓲ ꓟꓽ ꓚꓳ ꓚꓳ꓿ ꓠꓴ ꓡꓰ ꓠꓴ ꓢꓲꓽ ꓫꓬ ꓟ ꓦ ꓡꓰ ꓥꓪ ꓠꓴꓽ ꓠꓲꓹ ꓟ ꓗꓸ ꓘꓶꓽ ꓔꓯ ꓒꓴ ꓖꓶ ꓡ ꓢꓲ ꓡꓵꓹ ꓓꓴ ꓖꓶ ꓡ ꓢꓲ ꓧꓪꓸ ꓛꓲꓽ ꓤꓲ ꓡ ꓢꓲ ꓥꓪ ꓠꓴꓽ ꓐꓯ ꓘꓶꓽ ꓔꓯ ꓢ ꓢ ꓘꓴ ꓣꓴ ꓐ ꓡ ꓠꓹ ꓟ ꓐꓰ ꓚꓲꓸ ꓟꓶ ꓠꓹ ꓟ ꓥꓪ ꓠꓴꓽ ꓠꓲꓹ ꓟ ꓔꓯ ꓒꓴ ꓖꓶ ꓡꓯ꓿ ꓥꓪ ꓔꓯ ꓥꓪ ꓚꓲ ꓛꓬ ꓔꓯ ꓥ ꓟꓲ ꓠꓴ ꓣꓱꓽ ꓡꓯ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓢꓲ ꓥ ꓪ ꓠꓲꓹ ꓟꓲ ꓕꓱ ꓗꓪ ꓮꓽ ꓢꓳꓸ ꓥꓪ ꓠꓴꓽ ꓵ ꓗꓷˍ ꓟ ꓗꓪ ꓕꓲ ꓘꓶꓽ ꓐꓯˍ ꓥ꓿ ꓠꓯ ꓢꓲ ꓟ ꓗꓪ ꓐꓰ ꓠꓴ ꓪꓽ ꓔꓯ ꓘꓴ ꓓꓳ ꓡ ꓢꓴ ꓡ ꓡꓳ ꓐꓯˍ꓿ ꓠꓯ ꓢꓲ ꓟ ꓗꓪ ꓐꓰ ꓕꓱ ꓟ ꓠꓲꓹ ꓟꓲ ꓟꓸ ꓟꓲ ꓪꓴꓸ ꓓꓴ ꓣꓳ ꓚꓰꓹ ꓟꓶ ꓓꓴ ꓠꓬ ꓣꓳ ꓠꓬ ꓘꓴ ꓓꓸ ꓢꓴ ꓥ ꓡꓳ ꓐꓯ ꓓꓴ ꓟ ꓕꓲ ꓘꓶꓽ ꓔꓯ ꓐꓯ ꓠꓬꓲ ꓫꓵˍ ꓥ꓿ ꓘꓴ ꓓꓸ ꓢꓴ ꓥ ꓡꓳ꓿ ꓣꓳ ꓮꓽ ꓙꓵ ꓔꓯ ꓠꓬ ꓪꓴ-ꓢ ꓡꓰ ꓘꓴ ꓓꓸ ꓟ ꓕꓲ ꓫꓵꓽ ꓙꓳˍ꓿ ꓖꓳ ꓡꓱ ꓥ ꓟꓲ ꓮ ꓡꓲ ꓡꓰ ꓘꓴ ꓓꓸ ꓟ ꓠꓬ ꓣꓳ ꓟꓸ ꓒ ꓐꓴ ꓡꓰ ꓮ ꓕꓯ ꓕꓯ ꓖꓶ ꓐꓯ ꓖꓶ ꓡ ꓠꓴ ꓪꓽ ꓖꓶ ꓐ ꓙꓽ ꓠꓬꓲ ꓐꓴˍ ꓥꓳ꓿ ꓐ ꓙꓽ ꓠꓬꓲ ꓥ ꓟꓲ ꓠꓬꓲꓽ ꓧꓪꓸ ꓕꓲ ꓧꓪꓸ ꓢ ꓧꓪꓸ ꓕꓲ ꓧꓪꓸ ꓐ ꓙꓽ ꓖꓶ ꓪꓴ-ꓢ ꓐꓯ ꓘꓶꓽ ꓠꓬ ꓡꓴ ꓣꓳ ꓫꓵꓽ ꓟꓽ ꓙꓳˍ꓾ ꓡꓳ ꓣꓳ ꓫꓵꓽ ꓟꓽ ꓙꓳˍ ꓡꓰ ꓬꓲ ꓫꓵꓼ ꓓꓰ ꓥꓳ꓿ ꓐꓯ ꓟ ꓓꓴꓽ ꓙꓽ ꓢꓲ ꓠꓲ ꓣꓳ ꓠꓽ ꓠꓹ ꓓꓴ ꓬꓲꓼ ꓡꓯ ꓟꓳ꓿ ꓣꓳ ꓔꓯ ꓠꓬ ꓬꓲ ꓪꓴꓸ ꓕꓲ ꓚ ꓗꓪ ꓠꓬ ꓠꓯ ꓞꓲꓹ ꓟ ꓗꓪ ꓐꓰ ꓠꓬꓲ ꓟꓳꓻ ꓓꓴ ꓘꓴꓽ ꓗꓪ ꓘꓴ ꓓꓳ ꓡ ꓥꓳ ꓙꓳ꓿ ꓪꓴ-ꓢ ꓡꓰ ꓬꓲ ꓪꓴꓸ ꓚꓰ ꓬꓲ ꓪꓴꓸ ꓕꓽ ꓟꓲ ꓠꓯ ꓔꓯ ꓚꓬꓹ ꓕꓽ ꓟꓳꓼ ꓡꓳ ꓢ ꓘꓪ ꓕꓲ ꓙꓬ ꓕꓱ ꓟ ꓔꓯ ꓟꓽ ꓐꓯ ꓥ꓿ ꓢ ꓘꓪ ꓠꓬ ꓠꓯ ꓢꓲ ꓗꓹ ꓡꓰ꓿ ꓪꓴꓸ ꓡꓰ ꓖꓶ ꓕꓲ ꓗꓪ ꓐꓯ ꓟ ꓕꓲ ꓘꓶꓽ ꓟ ꓪꓴꓸ ꓟ ꓔꓯ ꓟꓽ ꓐꓯ꓿ ꓠꓯ ꓢꓲ ꓟ ꓐꓯ ꓕꓽ ꓡꓽ ꓢꓳ ꓡꓱ ꓬꓲ ꓫꓱꓹ ꓔꓯ ꓐꓯ ꓫꓵꓽ ꓥꓳ꓿ ꓥ ꓣꓳ ꓡꓽ ꓢꓳ ꓡꓱ ꓬꓲ ꓫꓱꓹ ꓗꓪ ꓡꓽ ꓢꓳ ꓡꓱ ꓘꓴꓽ ꓗꓪ ꓢꓯꓸ ꓔꓬ ꓟ ꓗꓪ ꓚꓳ ꓪꓴ-ꓢ ꓠꓯ ꓣꓳ ꓔꓯ ꓡꓽ ꓢꓳ ꓫꓵꓸ ꓗꓪ ꓓꓵꓽ ꓡꓯ ꓓꓳ ꓡꓯ ꓐꓯ ꓫꓵꓽ ꓕꓱ ꓡꓱ ꓘꓴꓽ ꓘꓶꓽ ꓥ ꓡꓳ ꓐꓯˍ ꓡꓳ꓿ ꓬꓲꓼ ꓤ ꓠꓬꓲ ꓤ ꓐꓴ ꓣꓳ ꓔꓯ ꓦ ꓡꓱ ꓢꓴ ꓒꓬꓱꓼ ꓡ ꓤ ꓟ ꓣꓳ ꓔꓯ ꓪꓴ-ꓢ ꓤ ꓠꓱ ꓒꓬꓱꓼ ꓡ ꓤ ꓟ ꓠꓬ ꓡꓽ ꓢꓳ ꓡꓱ ꓐꓯˍ ꓟ ꓠꓯ ꓞꓲꓹ ꓟ ꓗꓪ ꓐꓰ ꓣꓳ ꓔꓯ ꓓꓳ ꓡ ꓠꓹ ꓟ ꓘꓴ ꓓꓳ ꓫꓵꓽ ꓥꓳ꓿ ꓖꓳ ꓡꓱ ꓠꓬꓲ ꓣꓳ ꓠꓬ ꓣꓳ ꓔꓯ ꓘꓴ ꓓꓻˍ ꓟ ꓠꓬ ꓮꓸ ꓫꓵ ꓗꓪ ꓐꓰ ꓘꓴˍ ꓥ ꓐꓯ ꓕꓱ ꓕꓲ ꓘꓶꓽ ꓟ ꓠ ꓠꓹ ꓚꓲ ꓟꓶ ꓓ ꓥ꓿ ꓣꓳ ꓔꓯ ꓠꓯ ꓢꓲ ꓟ ꓗꓪ ꓐꓰ ꓠꓬꓲ ꓟꓳꓻ ꓓꓴ ꓘꓴꓽ ꓗꓪ ꓓꓵꓽ ꓡ ꓠꓹ ꓟ ꓐꓰ ꓘꓴ ꓓꓻˍ ꓟ ꓠꓬ ꓮꓸ ꓫꓵ ꓗꓪ ꓚꓳ ꓘꓴˍ ꓥ ꓐꓯ ꓕꓯ ꓶꓼ ꓓꓳ ꓫꓵꓹ ꓓꓳ ꓗꓪ ꓚꓳ ꓘꓴ ꓫꓵꓽ ꓥꓳ ꓐꓯ ꓓꓴ ꓟ ꓯ-ꓪꓴ-ꓥꓷ-ꓡꓲ ꓔꓬ ꓐꓯ ꓓꓴ ꓟ ꓗꓪ ꓚꓳ ꓘꓴ ꓫꓵꓽ ꓥꓳ ꓐꓯ ꓓꓴ ꓟ ꓥ꓿ ꓘꓴ ꓓꓻˍ ꓟ ꓠꓬ ꓮꓸ ꓫꓵ ꓐꓴ ꓓꓴ ꓘꓴˍ ꓥ ꓐꓯ ꓕꓯ ꓠꓬ ꓮ ꓔꓯ ꓔ ꓐꓬꓳ ꓡꓰ ꓐꓴ ꓢꓳ ꓫꓵꓼ ꓡ ꓢꓳ ꓫꓵꓼ ꓗꓪ ꓢꓯꓸ ꓔꓬ ꓠꓹ ꓟ ꓐꓱ ꓣꓳ ꓔꓯ ꓘꓴ ꓓꓰꓺ ꓫꓵꓽ ꓥꓳ꓿ ꓕꓱ ꓡꓱ ꓥ ꓐꓯ ꓠꓬ ꓣꓳ ꓙꓲꓽ ꓙꓽ ꓠꓬꓲ ꓡꓰ ꓥ꓿ ꓣꓳ ꓮ ꓟꓶ ꓡꓰ ꓡ ꓢꓳ ꓡꓱ ꓗꓪ ꓡꓯꓼ ꓫꓵ ꓢꓯꓸ ꓔꓬ ꓢꓴ ꓙꓳˍ꓾ ꓡ ꓢꓳ ꓫꓵꓼ ꓗꓪ ꓟꓽ ꓢꓯꓸ ꓔꓬ ꓢꓴ ꓙꓳˍ꓿ ꓕꓱ ꓟ ꓠꓬ ꓠꓯ ꓞꓲꓸ ꓟ ꓐꓰ ꓠꓬꓲ ꓟꓳꓻ ꓓꓴ ꓠꓬꓲꓽ ꓗꓴꓸ ꓚ ꓗꓪ ꓗꓳꓸ ꓑꓳꓸ ꓔꓶ ꓠꓬꓲ ꓔꓶ ꓡ ꓕꓱ ꓡꓱ ꓬꓰ ꓠꓬꓹ ꓢꓴ ꓥꓳ꓿ ꓔꓶ ꓙꓲ ꓔꓶ ꓡ ꓐꓯ ꓗꓪ ꓠ ꓠꓹ ꓖꓴ ꓥ ꓢꓲ ꓗꓳꓸ ꓑꓳꓸ ꓕꓲ ꓧꓪꓹ ꓓꓵꓽ ꓬꓰ꓾ ꓕꓽ ꓑꓳꓸ ꓕꓲ ꓧꓪꓹ ꓓꓵꓽ ꓡ꓿ ꓠꓯ ꓞꓲꓸ ꓟ ꓗꓪ ꓕꓲ ꓧꓪꓹ ꓓꓵꓽ ꓡꓰ꓾ ꓠꓬꓲ ꓟꓳꓻ ꓓꓴ ꓟ ꓗꓪ ꓕꓲ ꓧꓪꓹ ꓓꓵꓽ ꓡꓰ ꓕꓱ ꓡꓱ ꓙꓰˍ ꓢꓴ ꓢꓲ ꓤ ꓐꓴ ꓪꓴ-ꓢ ꓦ ꓡꓱ ꓥ꓾ ꓘꓲ-ꓫꓵꓽ ꓥ ꓥ ꓠꓽ ꓪꓴ-ꓢ ꓦ ꓡꓱ ꓢꓲ ꓤ ꓥ ꓐꓯ ꓠꓬꓲ ꓟ ꓟꓲ ꓠꓽ ꓪꓴꓸ ꓡꓰ ꓟꓯꓻ ꓓ ꓥ ꓟꓲ ꓕꓱ ꓡꓱ ꓡꓽ ꓢꓳ ꓡꓱ ꓐꓰ ꓡꓽ ꓢꓳ ꓫꓵꓼ ꓗꓪ ꓐꓯ ꓒꓯꓽ ꓟꓽ ꓗꓴꓸ ꓮ ꓡꓲ ꓕꓲ ꓛꓱꓽ ꓗꓪ ꓢꓯꓸ ꓔꓬ ꓟꓽ ꓢꓷꓸ ꓚ ꓟꓽ ꓠ ꓠꓹ ꓕꓱ ꓡꓱ ꓢꓯꓸ ꓔꓬ ꓫꓵꓽ ꓕꓲ ꓐꓱ ꓟ ꓙꓳˍ꓿ ꓳ ꓟ ꓔꓯ ꓠꓴ ꓠꓲꓹ ꓢ ꓕꓲ ꓫꓵꓽ ꓟ ꓗꓪ ꓕꓲ ꓢꓯꓸ ꓔꓬ ꓡꓯ ꓐꓯ ꓫꓵꓽ ꓕꓲ ꓛꓱꓽ ꓗꓪ ꓡꓰ ꓟꓳꓻ ꓡꓯ꓿ ꓣꓳ ꓢꓯꓸ ꓔꓬ ꓠꓹ ꓟ ꓠꓬ ꓠꓬꓲ ꓟꓳꓻ ꓓꓴ ꓠꓯꓸꓼ ꓗꓪ ꓠꓬꓲ ꓟꓳꓻ ꓓꓴ ꓪꓴ-ꓢ ꓐꓯ ꓘꓶꓽ ꓠꓯꓸꓼ ꓗꓪ ꓪꓴ-ꓢ ꓠꓯꓸꓼ ꓗꓪ ꓢꓯꓸ ꓔꓬ ꓠꓹ ꓟ ꓘꓴꓻ ꓓꓳ ꓫꓵꓽ ꓥꓳ ꓐꓯ ꓫꓵꓽ꓿ ꓣꓳ ꓠꓬ ꓠꓬꓲ ꓟꓳꓻ ꓓꓴ ꓗꓪ ꓔꓬ ꓕꓯ ꓠꓬ ꓠꓬꓲ ꓟꓳꓻ ꓓꓴ ꓡꓽ ꓢꓳ ꓙꓳˍ ꓓꓰꓽˍ ꓟ ꓕꓲ ꓡꓰ ꓮꓽ ꓙꓵ ꓟꓳꓻ ꓠ ꓓ꓾ ꓮꓽ ꓙꓵ ꓢꓷꓸ ꓠ ꓓ꓾ ꓮꓽ ꓙꓵ ꓫꓱꓹ ꓟꓳ ꓫꓱꓹ ꓪ ꓠ ꓓ꓾ ꓙꓽ ꓪ ꓠ ꓓ꓾ ꓕꓲ ꓐꓰ ꓓꓴꓽ ꓙꓽ ꓗꓴꓸ ꓠ ꓓ꓿ ꓠꓯ ꓢꓲ ꓟ ꓗꓪ ꓠꓬ ꓮꓸ ꓫꓵ ꓟꓽ ꓟꓳꓻ꓿ ꓧꓪꓽ ꓖꓳ ꓓꓱ ꓕꓲ ꓒꓳꓹ ꓗꓪ ꓐꓯˍ ꓟꓲ ꓥ꓿ ꓠꓯ ꓢꓲ ꓟ ꓗꓪ ꓠꓬ ꓟꓳꓻ ꓪ ꓟꓽ ꓘꓴ꓿ ꓮꓸ ꓫꓵ ꓗꓪ ꓙꓰ ꓟꓽ ꓢꓷꓸ꓾ ꓛꓲ ꓕꓲ ꓔꓴ ꓙꓳˍ ꓥ ꓟꓽ ꓢꓷꓸ꓾ ꓡꓳ ꓘꓴꓽ ꓙꓳˍ ꓥ ꓟꓽ ꓢꓷꓸ꓾ ꓕꓱ ꓡꓱ ꓙꓰ ꓫꓱꓽ ꓔꓬ ꓥꓳ ꓣꓳ꓿ ꓖꓳ ꓡꓱ ꓥ ꓟꓲ ꓠꓬꓲ ꓟꓳꓻ ꓓꓴ ꓗꓪ ꓠꓬꓹ ꓢꓴ ꓠꓬ ꓮꓽ ꓙꓵ ꓟꓳˍ ꓤ ꓟꓴ ꓐ ꓡ꓿ ꓕꓱ ꓡꓱ ꓤ ꓟꓴ ꓟꓽ ꓗꓴꓸ ꓣꓳ ꓢꓯꓸ ꓔꓬ ꓟ ꓢꓶ ꓕꓯ ꓟ ꓡꓯꓸ ꓐꓯ ꓓꓴ ꓟ ꓔꓯ ꓣꓳ ꓡꓲ ꓢꓴ ꓥꓳ ꓗꓪ ꓗꓸ ꓐꓯ ꓟꓽ ꓠ꓿ ꓗꓪ ꓟ ꓮ ꓔꓯꓸ ꓔ ꓥ ꓡꓳ ꓟꓲ ꓥꓪ ꓮ ꓔꓯꓸ ꓔ ꓐꓯ ꓛꓲ ꓪꓰꓸ ꓛꓲ ꓪꓰꓸ ꓟꓬꓲ ꓛꓲ ꓪꓰꓸ ꓟꓬꓲ ꓗꓪ ꓢꓯꓸ ꓔꓬ ꓠꓹ ꓟ ꓐꓱ ꓕꓱ ꓡꓱ ꓐꓱ ꓫꓴ ꓛꓲ ꓪꓰꓸ ꓗꓽ ꓗꓪ ꓢꓯꓸ ꓔꓬ ꓓꓴ ꓟꓽ ꓥ ꓣꓳ꓿ ꓮ ꓟꓶ ꓗꓪ ꓛꓲ ꓠꓴ ꓛꓲ ꓪꓰꓸ ꓗꓽ ꓗꓪ ꓡꓯꓼ ꓫꓵ ꓡꓯꓼ ꓫꓵ ꓢꓯꓸ ꓔꓬ ꓢꓴ ꓥ ꓐꓯ ꓠꓬ ꓕꓱ ꓟ ꓔꓯ ꓪꓴ-ꓢ ꓘꓴ ꓫꓵꓽ ꓠꓴ ꓔꓯ ꓘꓴ ꓔꓬ ꓡꓯꓼ ꓫꓵ ꓘꓴ ꓔꓬ ꓛꓲ ꓪꓰꓸ ꓟꓬꓲ ꓗꓪ ꓢꓯꓸ ꓔꓬ ꓡꓯ꓿ ꓪꓴꓸ ꓡꓰ ꓠꓬꓲ ꓕꓲ ꓘꓶꓽ ꓗꓪ ꓠꓬ ꓣꓳ ꓠꓬ ꓣꓳ ꓔꓯ ꓠꓬ ꓠꓯ ꓢꓲ ꓟ ꓗꓪ ꓐꓰ ꓠꓬꓲ ꓟꓳꓻ ꓓꓴ ꓗꓪ ꓘꓴ ꓔ ꓡꓳ꓿ ꓮꓸ ꓫꓵ ꓠꓬꓲ ꓘꓴˍ ꓡ ꓐꓯ ꓕꓽ ꓪꓴ-ꓢ ꓐꓯ ꓘꓶ ꓶꓼ ꓓꓳ ꓫꓵꓹ ꓓꓳ ꓕꓱ ꓟ ꓥ ꓶꓼ ꓥꓳꓽ ꓫꓵꓹ ꓥꓳꓽ ꓗꓷ ꓐꓯ ꓶꓼ ꓓꓳ ꓫꓵꓹ ꓓꓳ ꓡꓰ ꓣꓳ ꓔꓯ ꓘꓴ ꓔ ꓡꓳ꓿ ꓮꓸ ꓫꓵ ꓪꓴꓸ ꓠꓬꓲ ꓘꓴˍ ꓮꓸ ꓫꓵ ꓬꓲ ꓓꓴ ꓘꓴˍ ꓐꓯ ꓕꓯ ꓠꓬ ꓛꓲ ꓪꓰꓸ ꓟꓬꓲ ꓗꓪ ꓢꓯꓸ ꓔꓬ ꓓꓴ ꓐꓯ ꓘꓴˍ ꓡꓳ ꓐꓯ ꓟ ꓕꓲ ꓘꓶꓽ ꓙꓲ ꓟꓶ ꓡꓯ ꓥ꓿ ꓮꓽ ꓓꓴ ꓓꓴ ꓤ ꓐꓯ ꓥꓳ ꓮꓽ ꓘꓶꓸ ꓫꓵꓻ ꓫꓵ ꓟꓽ ꓥ꓿ ꓙꓲ ꓟꓶ ꓪꓯ ꓣꓳ ꓔꓯ ꓠꓬ ꓮꓸ ꓫꓵ ꓗꓪ ꓐꓰ ꓘꓴ ꓔ ꓡ꓿ ꓠꓯ ꓢꓲ ꓟ ꓗꓪ ꓐꓰ ꓠꓬꓲ ꓟꓳꓻ ꓓꓴ ꓔꓯ ꓓꓴꓽ ꓡ ꓠꓹ ꓟ ꓘꓴ ꓔ ꓡꓳ꓿ ꓮꓸ ꓫꓵ ꓪꓴꓸ ꓮꓸ ꓫꓵ ꓗꓪ ꓐꓰ ꓘꓴˍ ꓡ ꓐꓯ ꓕꓯ ꓶꓼ ꓓꓳ ꓫꓵꓹ ꓓꓳ ꓡꓰ ꓘꓴˍ ꓡꓳ꓿ ꓶꓼ ꓓꓳ ꓫꓵꓹ ꓓꓳ ꓐꓯ ꓟ ꓠꓬ ꓪꓴ-ꓢ ꓐꓯ ꓘꓶ ꓗꓪ ꓐꓰ ꓣꓳ ꓔꓯ ꓘꓴ ꓔ ꓡꓳ ꓐꓯ ꓟ ꓥ꓿ ꓬꓰ-ꓢꓴ ꓠꓬ ꓶꓼ ꓓꓳ ꓫꓵꓹ ꓓꓳ ꓥꓳ꓿ ꓮꓸ ꓫꓵ ꓪꓴꓸ ꓠꓬꓲ ꓘꓴˍ ꓡ ꓐꓯ ꓕꓯ ꓮꓸ ꓫꓵ ꓬꓰ ꓓꓴ ꓘꓴˍ ꓡ ꓐꓯ ꓕꓯ ꓣꓳ ꓠꓬ ꓡ ꓞꓳ ꓫꓵꓼ ꓠꓯꓸꓼ ꓗꓪ ꓢꓯꓸ ꓔꓬ ꓓꓴ ꓐꓯ ꓶ꓿ ꓠꓬꓲ ꓟꓳꓻ ꓓꓴ ꓗꓪ ꓢꓯꓸ ꓔꓬ ꓢꓴ ꓠꓬ ꓡ ꓞꓳ ꓫꓵꓼ ꓗꓪ ꓢꓯꓸ ꓔꓬ ꓓꓴ ꓐꓯ ꓶ ꓘꓴˍ ꓟ ꓥ ꓡꓳ ꓐꓯ ꓓꓴ ꓟ꓿ ꓠꓬꓲ ꓤꓶꓸ ꓕꓲ ꓝꓲꓸ ꓣꓱꓽ ꓠꓬꓲ ꓡꓯ ꓣꓳ ꓳ ꓕꓲ ꓕꓳ ꓗꓪ ꓥ꓿ ꓬꓲ-ꓩꓴ-ꓢꓳ ꓕꓳ ꓶ 4 ꓕꓱ 22 ꓝꓲꓸ ꓗꓪ ꓐꓰ 24 ꓝꓲꓸ ꓗꓪ ꓥꓪ ꓣꓱꓽ ꓩꓴ ꓡ ꓥꓳ ꓠ ꓠꓹ ꓡꓯ ꓥ꓿ ꓕꓲ ꓐꓯ ꓖꓳ ꓡꓱ ꓠꓬꓲ ꓠꓴ ꓪꓽ ꓣꓱꓽ ꓝꓳ ꓟ ꓡꓰ ꓐꓰ ꓡ ꓞꓳ ꓡꓱ ꓗꓶꓸˍ ꓟ ꓐꓰ ꓦꓯꓸ ꓠꓲꓹ ꓙꓲˍ ꓟ ꓐꓰ ꓐꓬꓺ ꓡꓰ ꓛꓲꓽ ꓡꓰ ꓓꓴ ꓔꓯ ꓡꓱꓸ ꓦ ꓗꓷ꓿ ꓠꓴ ꓪꓽ ꓓꓴꓽ ꓙꓽˍ ꓟ ꓔꓯ ꓬꓲ ꓫꓵꓼ ꓡꓶꓸ ꓗꓷ ꓢꓲ ꓡ ꓞꓳ ꓫꓵꓼ ꓣꓱꓽ꓾ ꓡ ꓞꓳ ꓫꓵꓼ ꓕꓱ ꓟ ꓠꓬ ꓪꓴ-ꓢ ꓒꓬꓱꓽ ꓶꓻ ꓢ ꓢꓲ ꓔꓱꓹ ꓟ ꓐꓰ ꓙꓲ ꓫꓬꓹ ꓟ ꓐꓰ ꓢꓲꓽ ꓫꓬꓹ ꓟ ꓗꓪ ꓢꓳ ꓙꓳ ꓟ ꓥ ꓡꓳ꓿ ꓕꓲ ꓡ ꓞꓳ ꓫꓵꓼ ꓠꓲꓹ ꓟꓳꓻ ꓓꓴ ꓘꓴꓽ ꓗꓪ ꓓꓵꓽ ꓡ ꓢꓴ ꓡ ꓢꓳ ꓫꓵꓼ ꓗꓪ ꓢꓯꓸ ꓔꓬ ꓢꓴ ꓠꓬ ꓕꓱ ꓡꓱ ꓥ ꓐꓯ ꓓꓴ ꓟ ꓕꓱ ꓕꓲ ꓘꓶꓽ ꓟ ꓗꓪ ꓕꓱ ꓕꓲ ꓢꓲ ꓗꓪ ꓪꓴ-ꓢ ꓐꓯ ꓘꓶ ꓕꓱ ꓡꓱ ꓐꓯ ꓓ ꓥ꓿ ꓪꓴꓸ ꓡꓰ ꓠꓬꓲ ꓣꓳ ꓠꓬ ꓠꓲꓹ ꓢꓲ ꓟ ꓗꓪ ꓕꓽ ꓔꓬ ꓡꓯ꓿ ꓠꓲꓹ ꓢꓲ ꓟ ꓐꓯ ꓟ ꓢꓳ ꓐꓯ ꓡ ꓢꓳ ꓡꓱ ꓪꓴ-ꓢ ꓟꓽ ꓦ ꓢꓴ ꓡꓱ ꓢꓴ ꓥ ꓟꓲ ꓡ ꓢꓳ ꓡꓱ ꓗꓪ ꓔꓬ ꓥꓳ꓿ ꓡ ꓢꓳ ꓡꓱ ꓗꓪ ꓟꓽ ꓔꓬ ꓐꓯ ꓢꓲ ꓛꓲ ꓒꓴꓽ ꓟꓽ ꓓꓳ ꓬꓰ ꓟꓽ ꓓꓳ ꓕꓱ ꓡꓱ ꓥ ꓪꓯ꓿ ꓕꓱ ꓟ ꓟꓽ ꓦ ꓡꓱ ꓢꓴ ꓡꓱ ꓬꓰ ꓗꓴꓸ ꓓ ꓡꓯ ꓥ꓿ ꓛꓲ ꓒꓴꓽ ꓟꓽ ꓓꓳ ꓥ ꓬꓰ ꓟꓽ ꓓꓳ ꓢꓳ ꓙꓰ ꓥꓳ ꓥ ꓠꓬꓲ ꓟꓳ ꓘꓴꓽ ꓗꓪ ꓔꓬ ꓥ ꓐꓯ ꓓꓴ ꓟ ꓟꓽ ꓥ꓿ ꓟꓽ ꓥ ꓢꓲ ꓪꓴ ꓟ ꓮꓽ ꓟꓬ ꓫꓵꓽ ꓙꓳˍ ꓢꓲ ꓪꓴ-ꓢ ꓐꓯ ꓘꓶꓽ ꓪꓴ-ꓢ ꓕꓳ ꓶ ꓗꓪ ꓣꓳ ꓔꓯ ꓠꓬꓲ ꓟꓳ ꓓꓴ ꓘꓴꓽ ꓗꓪ ꓔꓬ ꓢꓴ ꓠꓬ ꓮ ꓡꓲ ꓬꓰ ꓠ ꓔ ꓐꓯ ꓓꓴ ꓟ ꓟꓸ ꓖꓳ ꓡ ꓟ ꓕꓲ ꓡꓰ ꓙꓳ ꓢꓯꓸ ꓔꓬ ꓕꓯ ꓢꓲ ꓠꓬꓲ ꓡ ꓢꓳ ꓫꓵꓽ ꓗꓪ ꓢꓯꓸ ꓔꓬ ꓫꓵꓽ ꓥꓳ ꓐꓯ ꓓꓴ ꓟ ꓟꓳ꓿ ꓢꓴ ꓔꓯ ꓫꓱꓸ ꓤ ꓗꓴˍ ꓟ ꓢꓴ ꓔꓯ ꓠꓲꓹ ꓠꓴ ꓗꓴˍ ꓟ ꓛꓲ ꓒꓶꓽ ꓟꓽ ꓓꓳ ꓟ ꓬꓰ ꓟꓽ ꓓꓳ ꓟ ꓕꓱ ꓟ ꓠꓬ ꓟꓽ ꓦ ꓡꓱ ꓢꓴ ꓡꓱ ꓬꓰ ꓗꓴ ꓔ꓿ ꓣꓳ ꓦ ꓡꓱ ꓢꓴ ꓮ ꓡꓲ ꓟꓽ ꓬꓲ ꓫꓵꓽ ꓟꓽ ꓥ꓿ ꓢꓳ ꓙꓲ ꓕꓱ ꓟ ꓙꓲˍ ꓟ ꓫꓱꓸ ꓠꓬ ꓟꓽ ꓦ ꓡꓱ ꓢꓴ ꓪꓴ-ꓢ ꓟꓽ ꓢꓷꓸ ꓢꓴ ꓗꓷ ꓗꓷ ꓙꓳˍ꓿ ꓖꓳ ꓡꓱ ꓥ ꓟꓲ ꓣꓳ ꓠꓬ ꓖꓳ ꓟ ꓔꓯ ꓟꓽ ꓫꓱꓸ꓿ ꓣꓳ ꓠꓬ ꓠꓬꓲ ꓟꓳ ꓓꓴ ꓙꓳ ꓢꓴ ꓣꓳ ꓫꓱꓹ ꓗꓪ ꓐꓰ ꓣꓳ ꓢꓯꓸ ꓔꓬ ꓟ ꓗꓪ ꓐꓰ ꓣꓳ ꓢꓯꓼ ꓟꓬ ꓬꓲ ꓫꓵꓼ ꓢꓯꓸ ꓔꓬ ꓟ ꓗꓪ ꓙꓳ ꓣꓳ ꓠꓬꓲ ꓟꓳꓸ ꓖꓶˍ ꓟ ꓠꓬꓲ ꓟꓳ ꓓꓴ ꓢꓴ ꓔꓯ ꓠꓯ ꓢꓲ ꓟ ꓗꓪ ꓠꓬꓹ ꓢꓴ ꓔꓯ ꓟꓳꓸ ꓖꓶ ꓓꓴ ꓠꓬꓲ ꓟꓳ ꓓꓴ ꓠꓬꓲ ꓖꓶ ꓓꓴ ꓛꓲ ꓪꓰ ꓗꓪ ꓔꓬ ꓡꓯ ꓐꓯ ꓫꓵꓽ ꓥꓳ꓿ ꓠꓬꓲ ꓘꓶꓻ ꓕꓲ ꓘꓶꓽ ꓗꓪ ꓡꓰ ꓡꓯ ꓥꓳ꓿ ꓠꓬꓲ ꓘꓶꓻ ꓕꓲ ꓘꓶꓽ ꓗꓪ ꓠꓬ ꓣꓳ ꓮꓸ ꓫꓵ ꓣꓱꓽ ꓠ ꓔ ꓥ ꓐꓯ ꓕꓯ ꓠꓬ ꓬꓳ-ꓦ ꓕꓳ ꓶ 15 ꓕꓱ 3 ꓝꓲꓸ 4 ꓝꓲꓸ ꓗꓪ ꓣꓱꓽ ꓡꓯ꓿ ꓥꓪ ꓠꓴ ꓪꓽ ꓔꓯ ꓐꓯ ꓖꓶˍ ꓠꓬꓲ ꓐꓯ ꓖꓶˍ ꓟ ꓐꓯ ꓘꓶꓽ ꓗꓪ ꓐꓰ ꓮ ꓟꓶ ꓡꓰ ꓠꓴ ꓪꓽ ꓢꓲꓽ ꓫꓬ ꓡꓰꓳ꓿ 4 ꓝꓲꓸ ꓠꓴ ꓪꓽ ꓥꓪ ꓠꓯꓸꓼ ꓗꓪ ꓔꓬ ꓕꓯ ꓥꓪˍ ꓟꓲ ꓠꓴ ꓠꓯꓸꓼ ꓗꓪ ꓠꓴ ꓪꓽ ꓠꓯꓸꓼ ꓗꓪ ꓔꓬ ꓥꓳ꓿ ꓬꓲ ꓚ ꓗꓪ ꓟꓽ ꓠꓳꓼ ꓢ ꓢꓴ ꓢ ꓟ ꓡꓰ ꓡꓰ ꓗꓸ ꓠꓬ ꓬꓲ ꓢꓶꓽ ꓓꓱꓼ ꓡ ꓟꓽ ꓗꓴꓸ ꓟ ꓡꓰ ꓐꓰ ꓠꓴ ꓪꓽˍ ꓟꓲ ꓥꓪ ꓠꓯꓸꓼ ꓗꓪ ꓟꓽ ꓔꓬ ꓠꓬ ꓬꓲ ꓢꓶꓽ ꓓꓱꓼ ꓡ ꓟꓽ ꓗꓴꓸ ꓕꓲ ꓐꓯ꓿ ꓠꓬꓲ ꓘꓶꓽ ꓕꓲ ꓘꓶꓽ ꓗꓪ ꓠꓬ ꓣꓳ ꓔꓯ ꓠꓬꓲ ꓟꓳ ꓓꓴ ꓘꓴꓽ ꓗꓪ ꓔꓬ ꓢꓴ ꓔꓯ ꓠꓬ ꓮ ꓡꓲ ꓗꓪ ꓘꓴˍ ꓥ ꓐꓯ ꓕꓯ ꓠꓬ ꓬꓰ-ꓢꓴ ꓠꓯꓸꓼ ꓗꓪ ꓔꓬ ꓠꓹ ꓟ ꓐꓯ꓿ ꓠꓬꓲ ꓟꓳ ꓓꓴ ꓗꓪ ꓠꓬ ꓓꓴꓽ ꓡꓳ꓿ ꓖꓳ ꓗꓪ ꓦꓰꓼ ꓔꓬ ꓗꓹ ꓟꓽ ꓥ꓿ ꓖꓳ ꓗꓪ ꓦꓰꓼ ꓔꓬ ꓓꓴ ꓥꓪ ꓐꓯ ꓠꓬ ꓘꓶꓻ ꓡꓶꓽ ꓓꓴ ꓮꓽ ꓘꓶꓸ ꓙꓳˍ꓾ ꓤ ꓠꓬꓲ ꓓꓴ ꓮꓽ ꓘꓶꓸ ꓙꓳˍ꓿ ꓖꓳ ꓡꓱ ꓠꓬꓲ ꓠꓬꓲ ꓟꓳ ꓓꓴ ꓖꓳ ꓗꓪ ꓓꓴꓽ ꓡ ꓕꓯ ꓠꓬ ꓝꓮꓲ ꓕꓲ ꓧꓪꓹ ꓫꓵꓽ ꓗꓪ ꓙꓰ ꓠ ꓔ ꓐꓯ ꓬꓰ-ꓢꓴ ꓙꓲ-ꓢꓴ ꓠꓯꓸꓼ ꓗꓪ ꓬꓲ ꓘꓴꓽ ꓗꓪ ꓓꓵꓽ ꓠꓹ ꓟ ꓐꓱ ꓪꓴ-ꓢ ꓕꓱ ꓡꓰ ꓘꓴꓻ ꓥꓳ ꓣꓳ ꓔꓯ ꓬꓲ ꓘꓴꓽ ꓗꓪ ꓓꓵꓽ ꓡꓯ ꓐꓯꓳ꓿ ꓬꓲ ꓘꓴꓽ ꓗꓪ ꓠꓬ ปลอดภัย ชีวิตปลอดภัย ꓓꓴ ꓟ ꓙꓳ꓿ ꓙꓲ ꓣꓳ ꓓꓴ ꓙꓲ ꓫꓸ ꓓꓴ ꓟꓽ ꓙꓳ꓿ ปลอดภัย ꓐꓯ ꓘꓶꓽ ꓟ ꓡꓲ ꓢꓴ ꓥꓳ ꓗꓪ ꓡꓰ ꓐꓯ ꓓꓴ ꓥ꓿ ꓦ ꓡꓱ ꓐꓳ ꓓꓴ ꓥ ꓟꓽ ꓥ ꓟꓽ ꓥ꓿ ปลอดภัย ꓐꓯ ꓘꓶꓽ ꓟ ꓬꓰ-ꓢꓴ ꓙꓲ-ꓢꓴ ꓠꓯꓸꓼ ꓗꓪ ꓔꓬ ꓢꓴ ꓠꓬ ชีวิต ꓬꓲ ชีวิต ꓬꓲ ꓢꓯꓼ ꓟꓬ ꓬꓲ ꓡꓽ ꓢꓳ ꓢꓯꓸ ꓔꓬ ꓟ ꓠꓬ ปลอดภัย ꓥꓳ꓿ ꓙꓲ ꓣꓳ ꓓꓴ ꓟꓽ ꓙꓳ꓿ ꓘꓶꓻ ꓡꓴꓽ ꓓꓴ ꓟꓽ ꓙꓳ꓿ ꓣꓳ ꓔꓯ ꓤ ꓠꓬꓲ ꓓꓴ ꓬꓲ ꓫꓵꓽ ꓬꓲ ꓙꓰ ꓥ ꓟꓲ ꓣꓳ ꓧꓪꓸ ꓐ ꓡ ꓥꓳ꓿ ꓬꓰ-ꓢꓴ ꓠꓯꓸꓼ ꓗꓪ ꓔꓬ ꓕꓯ ꓬꓰ-ꓢꓴ ꓠꓯꓸꓼ ꓗꓪ ꓟꓽ ꓔꓬ ꓔꓬ ꓠꓬꓲ ꓟꓳꓻ ꓓꓴ ꓠꓯꓸꓼ ꓗꓪ ꓔꓬ ꓢꓴ ꓢꓲ ꓤ ꓐꓴ ꓮꓽ ꓘꓶꓸ ꓠꓬꓹꓳ꓿ ꓠꓲꓹ ꓟꓲ ꓟ ꓦꓬꓼ ꓠꓬꓲ ꓗꓪ ꓥ ꓪꓯꓼ ꓮꓽ ꓘꓶꓸ ꓙꓳ꓿ ꓳ ꓡꓰ ꓢꓲ ꓤ ꓐꓴ ꓙꓲ-ꓢꓴ ꓠꓯꓸꓼ ꓗꓪ ꓟꓽ ꓓꓵꓽ ꓓꓵꓽ ꓠꓬꓲ ꓟꓳꓻ ꓠꓬꓲ ꓞꓲꓹ ꓟ ꓗꓪ ꓙꓳ ꓓꓳ ꓡ꓿ ꓳ ꓡꓰ ꓥ ꓟꓲ ꓠꓬꓲ ꓟꓳꓻ ꓓꓴ ꓘꓴꓽ ꓗꓪ ꓕꓲ ꓦꓲ ꓔꓬ ꓢꓴ ꓕꓱ ꓕꓲ ꓟ ꓠꓬ ꓮ ꓡꓲ ꓥ ꓟꓲ ꓕꓲ ꓠꓬꓲ ꓘꓶꓻ ꓡꓶꓽ ꓓꓴ ꓙꓳ ꓡ ꓕꓯ ꓡꓱꓸ ꓬꓲ ꓗꓪ ꓓꓳꓽ ꓬꓲ ꓗꓪ ꓒꓳꓹ ꓬꓲ ꓗꓪ ꓥ ꓠꓲꓹ ꓟꓲ ꓗꓪ ꓙꓳ ꓠꓬ ꓢꓳ ꓙꓰ ꓬꓰ ꓥꓳ ꓐꓯ ꓢꓲ ꓮꓽ ꓘꓶꓸ ꓙꓰ ꓠ ꓢꓯꓸ ꓔꓬ ꓥ ꓟꓲ ꓕꓲ ꓠꓬꓲ ꓬꓲ ꓒꓳꓹ ꓬꓲ ꓗꓪ ꓮ ꓡꓲ ꓥ ꓐꓯ ꓬꓲ ꓬꓰ-ꓢꓴ ꓠꓯꓸꓼ ꓗꓪ ꓟꓽ ꓔꓬ꓾ ꓙꓲ-ꓢꓴ ꓠꓯꓸꓼ ꓗꓪ ꓟꓽ ꓔꓬ꓿ ꓬꓰ-ꓢꓴ ꓐꓯ ꓠꓬ ꓮ ꓣꓳ ꓐꓱ ꓘꓴꓽ ꓗꓪ ꓓꓵꓽ ꓡꓯ ꓐꓯ ꓥ꓿ ꓮ ꓣꓳ ꓡꓳꓸ ꓒ ꓥꓪ ꓠꓯꓸꓼ ꓗꓪ ꓓꓵꓽ ꓡꓯ꓾ ꓥꓪ ꓠꓬ ꓗꓸ ꓘꓶꓽ ꓥꓳ ꓐꓯ꓿ ꓮ ꓣꓳ ꓗꓸ ꓘꓶꓽ ꓥ ꓐꓯ꓿ ꓳ ꓡꓱ ꓠꓲ ꓬꓰ-ꓢꓴ ꓠꓯꓸꓼ ꓗꓪ ꓣꓳ ꓔꓬ ꓠꓹ ꓔ ꓗꓴ ꓙꓰ ꓢꓲ ꓬꓲ ꓐꓽ ꓗꓪ ꓠꓬ ꓠꓬꓲ ꓟꓳꓻ ꓓꓴ ꓘꓴꓽ ꓗꓪ ꓔꓬ ꓟꓲ ꓬꓲ ꓐꓽ ꓗꓪ ꓠꓬ ꓡꓽ ꓟ ꓙꓳ꓾ ꓘꓳꓼ ꓡ ꓓꓴ ꓙꓳ꓾ ꓣꓳ ꓔꓯ ꓠꓻ ꓡ ꓖꓴ ꓫꓵꓽ ꓙꓳ꓾ ꓣꓳ ꓔꓯ ꓕꓲ ꓫꓵꓽ ꓕꓲ ꓫꓵꓽ ꓐꓬ ꓡꓰ ꓝꓲ ꓓꓴ ꓫꓵꓽ ꓮꓽ ꓘꓶꓸ ꓙꓳ꓿ ชีวิต ꓕꓱ ꓟ ꓢꓯꓼ ꓟꓬ ꓕꓱ ꓟ ꓥ ꓔꓯ ꓥ ꓟꓲ ꓣꓳ ꓔꓯ ꓪꓴꓸ ꓙꓰ ꓢꓴ ꓪꓴꓸ ꓙꓰ ꓠꓹ ꓟ ꓐꓱ ꓮꓽ ꓘꓶꓸ ꓙꓳ꓿ ꓣꓳ ꓛꓳꓽ ꓒꓯꓹ ꓥ ꓟꓲ ꓥꓳ꓾ ꓟꓽ ꓦ ꓡꓱ ꓢꓴ ꓥ ꓟꓲ ꓥꓳ꓿ ꓖꓳ ꓡꓱ ꓠꓬꓲ ꓬꓰ-ꓢꓴ ꓠꓯꓸꓼ ꓗꓪ ꓔꓬ ꓢꓴ ꓔꓯ ꓠꓬ ꓶꓻ ꓡꓰ ꓟꓽ ꓓ꓿ ꓬꓰ-ꓢꓴ ꓠꓯꓸꓼ ꓗꓪ ꓔꓬ ꓢꓴ ꓠꓬ ꓕꓶꓻ ꓡꓰ ꓥꓳ꓿ ꓳ ꓡꓱ ꓠꓬꓲ ꓬꓰ-ꓢꓴ ꓠꓯꓸꓼ ꓗꓪ ꓔꓬ ꓠꓹ ꓟ ꓠꓬ ꓮꓸ ꓫꓵ ꓗꓪ ꓙꓳ ꓘꓴꓻ ꓥ ꓐꓯ ꓕꓲ ꓘꓶꓽ ꓐꓯ ꓢꓲ ꓠꓲ ꓪꓴ-ꓢ ꓐꓯ ꓘꓶ ꓔ ꓟ ꓔꓬ ꓗꓪ ꓙꓳ ꓘꓴꓻ ꓥꓳ ꓣꓳ ꓔꓯ꓿ ꓥ ꓬꓰ-ꓢꓴ ꓠꓯꓸꓼ ꓗꓪ ꓔꓬ ꓠꓹ ꓟ ꓐꓰ ꓪꓴ-ꓢ ꓐꓯ ꓘꓶꓽ ꓠꓲꓹ ꓘꓴˍ ꓥ꓿ ꓮꓸ ꓫꓵ ꓐꓴ ꓓꓴ ꓘꓴˍ ꓥ ꓐꓯ ꓕꓯ ꓠꓬ ꓪꓴ-ꓢ ꓟꓲꓽ ꓬꓰ ꓠꓹ ꓟ ꓐꓯ꓾ ꓪꓴ-ꓢ ꓔꓯ ꓜꓲꓽ ꓙ ꓠꓹ ꓟ ꓐꓯ꓾ ꓪꓴ-ꓢ ꓟꓲꓽ ꓟꓯꓻ ꓓꓴ ꓐꓯ꓾ ꓪꓴ-ꓢ ꓟꓲꓽ ꓟꓯꓻ ꓐꓯˍ ꓟ ꓪꓴ-ꓢ ꓟꓲꓽ ꓬꓰˍ ꓐꓯˍ ꓟ ꓠꓬ ꓣꓳ ꓮꓽ ꓙꓵ ꓢꓴ ꓠ ꓠꓹ ꓗꓪ ꓟ ꓠꓬ ꓘꓴ ꓜꓲ ꓞꓳ ꓟꓸ ꓒ ꓐꓴ ꓟꓸ ꓒ ꓬꓰ-ꓢꓴ ꓐꓴ ꓬꓲ ꓪꓽ ꓔꓯ ꓬꓲ ꓪꓽ ꓟꓲ ꓢ ꓡꓰ ꓥꓳ ꓕꓱ ꓡꓱ ꓐꓯ ꓗꓴꓸ ꓓ ꓟꓽ ꓥ꓿ ꓬꓰ-ꓢꓴ ꓠꓯꓸꓼ ꓗꓪ ꓔꓬ ꓢꓲ ꓠꓬꓲ ꓟꓳꓻ ꓓꓴ ꓠꓯꓸꓼ ꓗꓪ ꓔꓬ ꓢꓲ ꓬꓰ-ꓢꓴ ꓠꓯꓸꓼ ꓗꓪ ꓓꓵꓽ ꓡꓰ ꓢꓴ ꓮꓽ ꓙꓵ ꓠꓬ ꓪꓴ-ꓢ ꓐꓯ ꓘꓶꓽ ꓚ ꓟꓸ ꓓꓴ꓾ ꓪꓴ-ꓢ ꓟꓸ ꓟꓲ ꓬꓰ-ꓢꓴ ꓔꓯ ꓟꓳꓸ ꓚ ꓟꓸ ꓓꓴ꓾ ꓬꓰ-ꓢꓴ ꓐꓯ ꓘꓶꓽ ꓚ ꓟꓸ ꓓꓴ ꓟꓲꓽ ꓟꓯꓻ ꓓꓴ ꓙꓳˍ ꓥ꓿ ꓪꓴ-ꓢ ꓟꓲꓽ ꓬꓰ ꓓꓴ ꓐꓯ ꓘꓴ ꓓ ꓟ ꓥ ꓡꓳ ꓐꓯ ꓫꓵ꓿ ꓬꓰ-ꓢꓴ ꓠꓯꓸꓼ ꓗꓪ ꓓꓵꓽ ꓡ ꓠꓹ ꓟ꓾ ꓬꓰ-ꓢꓴ ꓠꓯꓸꓼ ꓗꓪ ꓔꓬ ꓠꓹ ꓟ ꓘꓴ ꓓ ꓟ ꓠꓬ ꓪꓴ-ꓢ ꓐꓯ ꓘꓶꓽ ꓗꓪ ꓐꓰ ꓘꓴ ꓓ ꓟ ꓥ ꓢꓲ ꓠꓬꓲ ꓪꓴ-ꓢ ꓟꓲꓽ ꓬꓰ ꓠꓹ ꓟ ꓐꓯ ꓘꓴ ꓓ ꓟ ꓥ ꓡꓳ꓿ ꓬꓳ ꓮꓽ ꓙꓵ ꓢꓴ ꓔꓯ ꓗꓪ ꓠꓬꓲ ꓢꓴ ꓠꓬꓲ ꓪꓴ-ꓢ ꓟꓲꓽ ꓬꓰ ꓢꓴ ꓥꓳ꓿ ꓪꓴ-ꓢ ꓟꓲꓽ ꓮ ꓡꓲ ꓬꓰ ꓠꓴ ꓠꓬ ꓟꓸ ꓟꓲ ꓚ ꓓꓴ ꓐꓯ ꓡꓰ ꓙꓴ ꓙ ꓥ꓿ ꓟꓸ ꓟꓲ ꓚ ꓟ ꓡꓰ ꓟꓽ ꓥ꓿ ꓢꓴ ꓔꓯ ꓠꓴ ꓠꓲꓹ ꓟꓳꓸ ꓖꓶˍ ꓟ ꓕꓱ ꓟ ꓪꓴ-ꓢ ꓟꓲꓽ ꓬꓰ ꓫꓵꓽ ꓥꓳ꓿ ꓬꓰ-ꓢꓴ ꓔꓯ ꓠꓴ ꓙꓲˍ ꓟ ꓙꓲ ꓠꓲꓹ ꓙꓳ ꓙꓳ ꓥ ꓟꓲ ꓗꓳ ꓟ ꓗꓷ ꓪꓴ-ꓢ ꓟꓲꓽ ꓬꓰ ꓫꓵꓽ ꓥꓳ꓿ ꓥ ꓐꓯ ꓢꓴ ꓔꓯ ꓫꓱꓸ ꓤˍ ꓟ꓾ ꓢꓴ ꓔꓯ ꓬꓲꓻ ꓙ ꓗꓴˍ ꓟ꓾ ꓢꓴ ꓐꓯ ꓗꓸ ꓛꓲ ꓛꓲ ꓠꓲꓹ ꓟ ꓦꓶ ꓦꓶ ꓥ꓾ ꓠꓲꓹ ꓢꓲꓼ ꓟꓽ ꓗꓴˍ ꓟ꓾ ꓠꓲꓹ ꓟ ꓦꓶ ꓟꓽ ꓗꓴˍ ꓟ ꓞꓳ ꓤ ꓬꓲ ꓫꓱꓹ ꓕꓱ ꓡꓱ ꓙꓳˍ ꓟ ꓪꓴ-ꓢ ꓟꓲꓽ ꓬꓰ ꓫꓵꓽ ꓥꓳ ꓕꓱ ꓟ꓿ ꓕꓱ ꓡꓱ ꓫꓵꓽ ꓗꓪ ꓙꓳ ꓣꓳ ꓠꓬ ꓢꓴ ꓔꓯ ꓠꓬꓲ ꓟꓳꓻ ꓓꓴ ꓟꓳꓻ ꓖꓶ ꓫꓵꓽ꓿ ꓕꓱ ꓡꓱ ꓫꓵꓽ ꓗꓪ ꓙꓳ ꓣꓳ ꓠꓬ ꓟꓲ ꓠꓯ ꓢ ꓐꓳ ꓒꓬꓱꓼ ꓡꓳ ꓫꓵꓽ꓿ ꓢ ꓐꓳ ꓕꓱ ꓕꓲ ꓫꓵꓽ ꓠꓬ ꓣꓳ ꓒꓬꓽ ꓗꓪ ꓗꓷ ꓕꓯ ꓳ ꓒꓬꓽ ꓟ ꓢꓲ ꓢ ꓐꓳ ꓗꓪ ꓓꓵꓽ ꓡꓰ꓿ ꓟꓽ ꓥ ꓠꓬ ꓢ ꓐꓳ ꓟ ꓢꓲ ꓳ ꓒꓬꓽ ꓗꓪ ꓓꓵꓽ ꓡꓰ꓿ ꓮ ꓡꓲ ꓮ ꓡꓲ ꓙꓽ ꓙ꓿ ꓢ ꓐꓳ ꓟ ꓢꓲ ꓠꓬꓲ ꓳ ꓒꓬꓽ ꓗꓪ ꓓꓵꓽ ꓡꓰ ꓡꓰ ꓟꓽ ꓥ꓿ ꓧꓪꓽ ꓠꓯꓸ ꓗꓪ ꓧꓪꓽ ꓗꓪ ꓗꓷ ꓕꓯ ꓠꓬ ꓧꓪꓽ ꓢꓯꓼ ꓟ ꓢꓲ ꓠꓬꓲ ꓢ ꓐꓳ ꓗꓪ ꓚꓲꓸ ꓡꓳ ꓫꓵꓽ ꓟꓽ ꓥ ꓟ꓿ ꓢ ꓐꓳ ꓢꓯꓼ ꓟ ꓢꓲ ꓠꓬꓲ ꓧꓪꓽ ꓘꓴꓽ ꓗꓪ ꓓꓵꓽ ꓣꓳ ꓢꓲ ꓠꓬꓲ ꓳ ꓢꓯꓼ ꓢꓲ ꓤ ꓟꓲ ꓟꓽ ꓥ꓿ ꓪ ꓕꓯ ꓣꓳ ꓘꓵꓽ ꓫꓵꓽ ꓐꓴ ꓣꓳ ꓢꓲ ꓤ ꓐꓴ ꓮꓽ ꓙꓵ ꓠꓬ ꓢ ꓐꓳ ꓥ ꓐꓯ꓿ ꓣꓳ ꓢꓲ ꓢꓴ ꓔꓯ ꓛꓲ ꓠꓹ ꓓ꓾ ꓛꓲ ꓜꓲ ꓠꓹ ꓓ ꓟꓽ ꓥ꓿ ꓢꓴ ꓢꓲ ꓣꓳ ꓔꓯ ꓛꓲ ꓡ ꓤ ꓟ ꓟꓽ ꓥ ꓟ꓿ ꓪ ꓕꓯ ꓠꓴ ꓢ ꓐꓳ ꓟꓽ ꓒꓬꓱꓼ ꓡ꓿ ꓢ ꓐꓳ ꓠꓬ ꓣꓳ ꓡꓲ ꓢꓴ ꓫꓵꓽ ꓗꓪ ꓡꓰ ꓛꓲ ꓣꓳ ꓫꓵꓽ ꓟꓽ ꓥ꓿ ꓟꓽ ꓥ꓿ ꓣꓳ ꓫꓵꓽ ꓗꓪ ꓡꓰ ꓛꓲ ꓣꓳ ꓫꓵꓽ ꓟꓽ ꓥ꓿ ꓕꓯ ꓗꓪ ꓡꓰ ꓛꓲ ꓣꓳ ꓫꓵꓽ ꓟꓽ ꓥ꓿ ꓟꓲ ꓠꓯ ꓞꓳ ꓤ ꓮꓽ ꓙꓵ ꓕꓯ ꓢꓲ ꓗꓪ ꓢ ꓐꓳ ꓠꓬ ꓛꓲ ꓛꓲ ꓫꓵꓽ ꓥꓳ꓿ ꓢꓲ ꓤ ꓐꓴ ꓔꓯ ꓠꓴ ꓪꓽ ꓢ ꓐꓳ ꓥ ꓐꓯˍ ꓟ ꓠꓬ ꓖꓳ ꓟ ꓔꓯ ꓐꓱ ꓫꓵꓽ ꓢꓴ ꓔꓯ ꓪꓴ-ꓢ ꓔꓯ ꓟꓳꓸ ꓟꓸ ꓖꓶ ꓠꓹ ꓟ ꓪꓴ-ꓢ ꓕꓴ ꓟꓬ ꓪꓴ-ꓢ ꓠꓬꓲ ꓟꓳꓻ ꓓꓴ ꓟ ꓡꓯꓸ ꓖꓶ ꓠꓹ ꓟ ꓐꓱ ꓖꓳ ꓟ ꓣꓳ ꓟꓲꓽ ꓥꓳ꓿ ꓪꓴ-ꓢ ꓟ ꓪꓴ-ꓢ ꓟꓲꓽ ꓥꓳ꓿ ꓠꓴ ꓢ ꓐꓳ ꓥꓳ ꓐꓯ ꓢꓲ ꓮ ꓕꓳ ꓟꓷꓽ ꓠꓷꓹ ꓗꓪ ꓓꓰꓽ ꓐꓯ ꓥꓳ ꓐꓯ ꓠꓬ ꓢꓴ ꓔꓯ ꓛꓲ ꓝꓲˍ ꓟ ꓢꓯꓼ ꓠꓴ ꓟꓽ ꓖꓶ ꓑ ꓡ ꓥꓳ ꓐꓯ ꓠꓬ ꓢ ꓐꓳ ꓟꓽ ꓒꓬꓱꓼ ꓢꓲ ꓪꓴꓸ ꓡꓰ ꓠꓬꓲ ꓮꓽ ꓙꓵ ꓢꓴ ꓧꓪꓸ ꓛꓲ ꓠꓹ ꓟ ꓠꓬ ꓪꓴ-ꓢ ꓡꓰ ꓣꓳ ꓔꓯ ꓬꓰ-ꓢꓴ ꓠꓯꓸꓼ ꓗꓪ ꓔꓬ ꓠꓹ ꓟ ꓘꓴ ꓓ ꓟ ꓠꓬ ꓪꓴ-ꓢ ꓟꓲꓽ ꓬꓰ ꓠꓹ ꓟ ꓐꓯ ꓘꓴ ꓓ ꓟ ꓥ ꓡꓳ꓿ ꓮꓸ ꓫꓵ ꓗꓪ ꓙꓳ ꓘꓴˍ ꓥ ꓐꓯ ꓠꓬ ꓪꓴ-ꓢ ꓐꓯ ꓘꓶꓽ ꓗꓪ ꓙꓳ ꓘꓴ ꓓ ꓥ꓿ ꓮꓸ ꓫꓵ ꓪꓴꓸ ꓠꓬꓲ ꓘꓴˍ ꓥ ꓐꓯ ꓕꓯ ꓠꓬ ꓪꓴ-ꓢ ꓟꓲꓽ ꓬꓰ ꓠꓹ ꓟ ꓘꓴˍ ꓥ ꓕꓲ ꓡꓳꓸ ꓡꓳꓸ ꓤ ꓕꓲ ꓚꓰ ꓟꓶ ꓓ ꓡꓯ ꓥ꓿ ꓢ ꓘꓶꓽ ꓕꓲ ꓘꓶꓽ ꓪ ꓙꓰ ꓡꓯ ꓣꓳ꓿ ꓟꓸ ꓟꓲ ꓤꓲ ꓠꓬ ꓮ ꓟꓯꓸ ꓙꓽ ꓖꓶ ꓪꓴꓸ ꓡꓰ ꓥ ꓟꓲ ꓪꓴꓸ ꓡꓰ ꓮꓽ ꓓꓲ ꓣꓱ ꓢꓲ ꓡꓯ꓿ 2 ꓘꓳ-ꓡꓲ-ꓕꓴ ꓕꓳ 5 ꓕꓱ 17 ꓝꓲꓸ ꓖꓶ ꓣꓱ ꓓꓴ ꓖꓽ ꓥꓳ꓿ 1 ꓒꓲ-ꓕꓱ ꓕꓳ 2 ꓕꓱ 10 ꓝꓲꓸ ꓗꓪ ꓖꓶ ꓣꓱ ꓓꓴ ꓖꓽ ꓥꓳ꓿ ꓪꓴꓸ ꓗꓪ ꓠꓬꓲ ꓕꓳ ꓕꓲ ꓕꓳ ꓟ ꓗꓪ ꓪꓴꓸ ꓠꓬꓲ ꓝꓲꓸ ꓙꓳˍ ꓪꓴꓸ ꓡꓰ ꓖꓶ ꓥꓪ ꓟꓽ ꓣꓱ ꓥ꓿ ꓮ ꓟꓶ ꓢ ꓕꓳ ꓕꓲ ꓕꓳ ꓗꓪ ꓠꓬ ꓮꓸ ꓫꓵ ꓥ ꓐꓯ ꓕꓯ ꓠꓬ ꓬꓰ-ꓢꓴ ꓠꓯꓸꓼ ꓗꓪ ꓔꓬ ꓢꓴ ꓔꓯ ꓠꓬ ꓙꓽ ꓣꓳ ꓠꓹ ꓟ ꓚꓳ ꓑꓳꓸ ꓬꓰ ꓬꓰ ꓠꓹ ꓟ ꓚꓳ ꓑꓳꓸ ꓕꓲ ꓚ ꓗꓴ ꓘꓹ ꓓꓴ ꓟꓽ ꓥ꓾ ꓔꓯꓺ ꓓꓴ ꓟꓽ ꓥ꓾ ꓚꓳ ꓑꓳꓸ ꓕꓲ ꓚ ꓬꓰ ꓡ ꓠꓹ ꓟ ꓣꓳ ꓔꓯ ꓘꓴ ꓓꓳ ꓫꓵꓽ ꓥꓳ ꓟ ꓙꓽ ꓣꓳ ꓓꓴ꓾ ꓙꓽ ꓣꓳ ꓐꓯ ꓥ꓾ ꓙꓽ ꓣꓳ ꓐꓯ ꓥ꓾ ꓙꓽ ꓣꓳ ꓓꓴ꓿ ꓦꯝ-ꓐꓳ꓾ ꓧꓪ ꓑꓴ ꓥꓪ ꓠꓬ ꓦꯝ-ꓐꓳ ꓐꓯ ꓥ꓾ humble yourself. ꓪꓴꓸ ꓟ ꓠꓬ ꓠꓬꓲ ꓟꓳꓻ ꓓꓴ ꓗꓪ ꓓꓰꓽ ꓔꓬ ꓢꓴ ꓔꓯ ꓟꓽ ꓐꓯ꓿ ꓠꓬꓲ ꓟꓳꓻ ꓓꓴ ꓗꓪ ꓔꓬ ꓢꓴ ꓔꓯ ꓕꓲ ꓧꓪꓸ ꓬꓰ-ꓢꓴ ꓠꓯꓸꓼ ꓗꓪ ꓔꓬ ꓢꓴ꓾ ꓬꓰ-ꓢꓴ ꓠꓯꓸꓼ ꓗꓪ ꓔꓬ ꓢꓴ ꓔꓯ ꓚꓳ ꓑꓳꓸ ꓚ ꓣꓳ ꓠꓹ ꓟ ꓕꓲ ꓧꓪꓸ ꓘꓴ ꓫꓵꓽ ꓘꓴ ꓓꓳ ꓫꓵꓽ ꓡꓯ꓿ ꓪꓴꓸ ꓟ ꓮꓸ ꓫꓵ ꓗꓪ ꓚꓳ ꓘꓴ ꓥ ꓐꓯ ꓢꓲꓽ ꓫꓬ ꓟ ꓦ ꓗꓪ ꓚꓳ ꓘꓴ ꓓ꓿ ꓢꓲꓽ ꓫꓬ ꓟ ꓦ ꓡꓰ ꓣꓳ ꓔꓯ ꓘꓴ ꓓ ꓙꓽ ꓣꓳ ꓠꓹ ꓟ꓿ ꓢꓲꓽ ꓫꓬ ꓟ ꓦ ꓟꓽ ꓙꓳ ꓢꓴ ꓠꓬ ꓙꓽ ꓣꓳ ꓟꓽ ꓐ ꓡ꓿ ꓪꓴ-ꓢ ꓦ ꓡꓱ ꓢꓴ ꓥ ꓐꓯˍ ꓟꓲ ꓢꓲꓽ ꓫꓬ ꓟ ꓦ ꓟꓽ ꓙꓳ ꓢꓴ꓾ ꓢꓲꓽ ꓫꓬ ꓟ ꓦ ꓪꓽ ꓠꓬꓲˍ ꓟ ꓢꓯꓼ ꓟꓽ ꓙꓳ ꓢꓴ ꓠꓬ ꓙꓽ ꓣꓳ ꓠꓲꓹ ꓟꓽ ꓙꓳ꓿ ꓢꓴ ꓕꓲ ꓘꓶꓽ ꓐꓯ ꓡ ꓠꓬ ꓥꓪ ꓠꓬꓲꓽ ꓘꓶꓽ ꓐꓯ ꓗꓴˍ ꓪꓴꓸ ꓡꓱ ꓫꓵꓽ ꓡ ꓢꓴ ꓢꓲꓽ ꓫꓬ ꓟ ꓦ ꓟꓽ ꓙꓳ꓿ ꓢꓴ ꓔꓯ ꓠꓴ ꓠꓲꓹ ꓗꓳꓸ ꓟꓳꓸ ꓖꓶ ꓟꓽ ꓪ꓾ ꓢꓴ ꓔꓯ ꓖꓽ ꓖꓶ ꓟꓽ ꓗꓴꓸ ꓟꓽ ꓐ ꓡ꓿ ꓦ ꓡꓱ ꓢꓴ ꓖꓪ ꓕꓱ ꓡꓱ ꓫꓬꓼ ꓗꓷ ꓙꓳˍ ꓟ ꓥ꓿ ꓦ ꓡꓱ ꓢꓴ ꓥ ꓢꓲ ꓪꓴ-ꓢ ꓦ ꓡꓱ ꓙꓳ ꓮ ꓥ ꓕꓲ ꓢꓲ ꓕꓲ ꓑ ꓮ ꓑ ꓕꓲ ꓢꓲ ꓗꓪ ꓙꓳ ꓮ ꓬꓯꓼ ꓕꓲ ꓢꓲ ꓗꓪ ꓙꓳ ꓥ ꓦ ꓡꓱ ꓡꓳ ꓐꓯ ꓖꓶ ꓠꓲꓹ ꓢꓲ ꓗꓪ ꓢꓴ ꓔꓯ ꓢꓴ ꓜꓲ ꓪꓴꓸ ꓡꓰ ꓓꓰ ꓟꓯꓻ ꓗꓴ ꓗ ꓖꓶ ꓟꓽ ꓐ ꓡ꓿ ꓪꓴꓸ ꓡꓰ ꓫꓵꓽ ꓠꓯ ꓢꓲꓽ ꓫꓬ ꓟ ꓦ ꓡꓰ ꓬꓲ ꓔꓯ ꓘꓴ ꓔ ꓟ ꓟꓽ ꓥ꓿ ꓢꓲꓽ ꓫꓬ ꓟ ꓦ ꓡꓰ ꓘꓴ ꓔ ꓟ ꓕꓲ ꓕꓲ ꓣꓳ ꓠꓬ ꓮ ꓡꓲ ꓥ ꓟꓲ ꓮ ꓠꓬ ꓮ ꓫꓵꓽ ꓕꓱ ꓡ ꓥ ꓟꓲ ꓘꓶꓽ ꓠꓴꓽ ꓘꓶꓽ ꓐꓲ ꓮꓽ ꓘꓶꓸ ꓗꓸ ꓛꓲˍ ꓟ ꓐꓯ ꓘꓶꓽ ꓒꓵꓽ ꓟꓬ ꓥ ꓟꓲ ꓪꓽ ꓢꓷ ꓡꓰ ꓠꓲꓹ ꓟ ꓥ ꓟꓲ ꓠꓴꓽ ꓮ ꓡꓳ ꓮꓸ ꓫꓵ ꓮ ꓡꓲ ꓬꓰ ꓟꓽ ꓠ ꓕꓲ ꓫꓵꓽ ꓟ ꓙꓲꓳ ꓐꓯˍ ꓟ ꓕꓲ ꓙꓲ ꓟꓽ ꓠꓺꓳ ꓐꓯ ꓕꓲ ꓫꓵꓽ ꓟ ꓕꓱ ꓡꓱ ꓒꓬꓱꓼ ꓡꓺꓳ ꓫꓵꓽ꓿ ꓣꓳ ꓡꓰ ꓕꓱ ꓡꓱ ꓒꓬꓱꓼ ꓡ ꓠꓹ ꓟ ꓐꓱ ꓢꓯꓼ ꓕꓵꓼ ꓠ ꓓ ꓐꓯ ꓫꓵꓽ꓿ ꓢꓲꓽ ꓫꓬ ꓟ ꓦ ꓠꓯꓸꓼ ꓗꓪ ꓔꓬ ꓠ ꓓ꓾ ꓢꓲꓽ ꓫꓬ ꓟ ꓦ ꓡꓰ ꓣꓳ ꓔꓯ ꓘꓴꓸ ꓓ ꓟ ꓮꓸ ꓫꓵ ꓪꓴꓸ ꓠꓬꓲ ꓢꓲꓽ ꓫꓬ ꓟ ꓦ ꓡꓰ ꓣꓳ ꓔꓯ ꓘꓴꓸ ꓐꓯ ꓔꓯ ꓙꓽ ꓣꓳ ꓓꓴ ꓘꓴꓸ ꓥ꓾ ꓮꓸ ꓫꓵ ꓓꓴ ꓮꓸ ꓫꓵ ꓪꓴꓸ ꓠꓬꓲ ꓘꓴꓸ ꓥ ꓐꓯ ꓬꓰ ꓮꓸ ꓫꓵ ꓡꓰ ꓘꓴꓸ ꓥ ꓐꓯ ꓢꓲꓽ ꓫꓬ ꓟ ꓦ ꓡꓰ ꓘꓴꓸ ꓓ꓿ ꓢ ꓘꓶꓽ ꓕꓲ ꓘꓶꓽ ꓗꓪ ꓮꓸ ꓫꓵ ꓪꓴꓸ ꓠꓬꓲ ꓘꓴꓸ ꓥ ꓐꓯ ꓔꓯ ꓮꓸ ꓫꓵ ꓬꓰ ꓓꓴ ꓘꓴꓸ ꓥ ꓐꓯ ꓔꓯ ꓪꓴ-ꓢ ꓐꓰ ꓚ ꓡꓯꓽ ꓘꓳ ꓓꓴ ꓥ꓿ ꓢꓲꓽ ꓫꓬ ꓟ ꓦ ꓡꓰ ꓙꓽ ꓣꓳ ꓠꓹ ꓟ ꓘꓴꓸ ꓓ ꓢꓴ ꓕꓱ ꓕꓲ ꓐꓱ ꓠꓬ ꓕꓱ ꓕꓲ ꓧꓳꓽ ꓟ ꓠꓬ ꓬꓰ ꓪꓴ-ꓢ ꓦ ꓡꓱ ꓢꓴ ꓥ ꓟꓲ ꓕꓱ ꓕꓲ ꓧꓳꓽ ꓟ ꓠꓬ ꓟꓽ ꓫꓱꓸ꓿ ꓕꓱ ꓟ ꓠꓬ ꓪꓴ-ꓢ ꓐꓰ ꓚ ꓡꓯꓽ ꓘꓳ ꓗꓪ ꓪꓴ-ꓢ ꓐꓰ ꓚ ꓡꓯꓽ ꓘꓳ ꓗꓴꓸ ꓢꓴ ꓠꓬ ꓪꓽ ꓠꓬꓲˍ ꓟ ꓢꓯꓼ ꓙꓳˍ꓿ ꓠꓻ ꓢꓴ ꓔꓯ ꓪꓽ ꓘꓴ ꓠꓬ ꓓꓻ ꓬꓰ ꓐ ꓡ꓾ ꓓꓴꓽ ꓙꓽ ꓟꓶ ꓓꓴ ꓟꓲꓽ ꓬꓰ ꓐ ꓡ꓿ ꓪꓴꓸ ꓟ ꓠꓬ ꓚ ꓣꓳ ꓮ ꓟ ꓕꓲ ꓚ ꓗꓪ ꓢꓰꓺ ꓢꓴ ꓬꓯꓼ ꓡꓰ ꓢꓴ ꓪꓴ-ꓢ ꓦ ꓡꓱ ꓢꓴ ꓕꓱ ꓡꓱ ꓫꓵꓽ ꓙꓳˍ ꓥ꓿ ꓮ ꓟꓶ ꓠꓲꓹ ꓟꓲ ꓟ ꓣꓳ ꓦꓬꓼ ꓠꓬꓲ ꓗꓪ ꓪꓴ-ꓢ ꓦ ꓡꓱ ꓟꓸ ꓒ ꓐꓴ ꓕꓲ ꓐꓱ ꓟ ꓥ ꓟꓲ ꓪꓴꓽ ꓘꓴ ꓮꓸ ꓫꓵ ꓟꓽ ꓖꓶ ꓡꓰ ꓟꓽ ꓥ꓿ ꓓꓴꓽ ꓙꓽ ꓟꓶ ꓓꓴ ꓟꓽ ꓖꓶ ꓡ꓿ ꓪꓴꓸ ꓟ ꓢꓲꓽ ꓫꓬ ꓟ ꓦ ꓢꓯꓼ ꓪꓽ ꓠꓬꓲˍ ꓟ ꓡꓰ ꓬꓲ ꓔꓯ ꓟꓽ ꓣꓱꓽˍ ꓟ ꓐꓳ ꓓꓴ ꓥꓳ꓿ ꓖꓳ ꓡꓱ ꓥ ꓟꓲ ꓥꓪ ꓕꓲ ꓘꓶꓽ ꓐꓯ ꓠꓬꓲ ꓫꓸ ꓖꓳ ꓟ ꓬꓲ ꓓꓽ ꓟ ꓟꓽ ꓥ꓿ ꓖꓳ ꓟ ꓠꓬ ꓮꓳ ꓡꓯꓸ ꓗꓪ ꓐꓱ ꓫꓵꓽ ꓥꓪ ꓬꓲ ꓪꓽ ꓣꓳ ꓟꓸ ꓟꓲ ꓙ ꓢꓴ ꓐꓴ ꓟꓸ ꓒ ꓐꓴ ꓓꓴꓽ ꓙꓽ ꓟꓶ ꓓꓴ ꓟꓲꓽ ꓟꓽ ꓒꓬꓱꓼ ꓡ ꓟ ꓬꓰ ꓟꓽ ꓒꓬꓱꓼ ꓡ ꓟ ꓮꓸ ꓫꓵ ꓥꓪ ꓐꓯ ꓣꓳ ꓔꓯ ꓠꓬ ꓪꓴꓽ ꓟ ꓣꓱꓽ ꓟꓽ ꓬꓰ꓿ ꓮꓸ ꓫꓵ ꓐꓴ ꓓꓴ ꓪꓴ-ꓢ ꓐꓯ ꓘꓶꓽ ꓣꓳ ꓔꓯ ꓖꓶ ꓔ꓿ ꓓꓴꓽ ꓙꓽ ꓟꓶ ꓓꓴ ꓕꓲ ꓫꓵꓽ ꓕꓲ ꓫꓵꓽ ꓣꓱꓽ ꓬꓰˍ ꓟ ꓠꓬ ꓟꓽ ꓦ ꓡꓱ ꓢꓴ ꓐꓯꓳ꓾ ꓟꓽ ꓙꓲ ꓢꓴ ꓐꓯꓳ ꓣꓱꓽ ꓬꓰ꓿ ꓪꓴ-ꓢ ꓔꓯ ꓟꓽ ꓢꓷꓸ ꓢꓴ ꓐꓯꓳ ꓣꓱꓽ ꓬꓰ꓿ ꓖꓳ ꓡꓱ ꓥ ꓟꓲ ꓣꓳ ꓔꓯ ꓪꓴ-ꓢ ꓔꓯ ꓦ ꓡꓱ ꓢꓴ ꓢꓲ ꓢꓴ ꓠꓯꓸꓼ ꓗꓪ ꓠꓬ ꓓꓴꓽ ꓙꓽ ꓟꓶ ꓓꓴ ꓠꓴ ꓠꓲꓹ ꓫꓵˍ ꓐꓯ ꓠꓬ ꓕꓱ ꓟ ꓪꓴ-ꓢ ꓐꓯ ꓘꓶ ꓵ ꓢꓲ ꓫꓬ ꓕꓳ ꓶ ꓳ' ꓟ ꓥꓳ ꓣꓳ ꓔꓯ ꓖꓶ ꓔ ꓟ ꓠꓬ ꓪꓴꓸ ꓡꓰ ꓠꓬꓲ ꓕꓱ ꓕꓲ ꓜꓴꓻ ꓟ ꓟꓸ ꓒ ꓠꓽ ꓬꓰ ꓢꓲ ꓠꓲ ꓪꓽ ꓘꓴ ꓖꓶ ꓮꓸ ꓫꓵ ꓖꓶ ꓟ ꓬꓲ ꓟꓽ ꓗꓴꓸ ꓓꓴꓽ ꓙꓽ ꓟꓶ ꓓꓴ ꓖꓳ ꓬꓲ ꓟꓽ ꓗꓴꓸ ꓕꓽ ꓐꓯ ꓥ ꓖꓳ ꓟ ꓐꓯ ꓥꓳ ꓡꓰꓳ꓿ ꓪꓴ-ꓢ ꓡꓰ ꓬꓲ ꓔꓯ ꓕꓲ ꓫꓵꓽ ꓡꓰ ꓕꓲ ꓫꓵꓽ ꓙꓳˍ ꓕꓱ ꓟ ꓪꓽ ꓘꓴ ꓢꓲ ꓠꓲ ꓓꓻ ꓡꓰ ꓟ ꓕꓲ ꓫꓵꓽ ꓐꓯ ꓶ ꓡꓰ ꓟꓸ ꓒ ꓔꓯ ꓖꓶ ꓓꓳ ꓫꓵꓽ ꓟꓽ ꓥ꓿ ꓟꓸ ꓟꓲ ꓚ ꓠꓹ ꓟ ꓐꓰ ꓖꓴ ꓓꓳ ꓫꓵꓽ ꓥꓳ꓾ ꓪꓽ ꓘꓴ ꓠꓹ ꓟ ꓐꓰ ꓖꓴ ꓓꓳ ꓫꓵꓽ ꓥꓳ꓾ ꓠꓴ ꓠꓲꓹ ꓟꓳꓸ ꓖꓶ ꓠꓹ ꓟ ꓫꓱꓸ ꓤ ꓠꓹ ꓟ ꓟꓲꓽ ꓮꓽ ꓟꓬꓹ ꓫꓵꓽ ꓪꓽ ꓟꓯꓼ ꓓꓴ ꓕꓳ ꓶ ꓐꓳ ꓓꓴ ꓟꓸ ꓟꓲ ꓐꓳ ꓓꓴ ꓟꓸ ꓟꓲ ꓡꓶꓸ ꓓꓴ ꓕꓳ ꓶ ꓟꓲꓽ ꓫꓬꓹ ꓓꓴ ꓟꓴꓽ ꓗꓪ ꓗꓪ ꓓꓴ ꓬꓲ ꓫꓵꓽ ꓬꓲ ꓙꓰ ꓡꓯꓼ ꓫꓴ ꓕꓱ ꓡꓰ ꓙꓳˍ꓿ ꓪꓴꓸ ꓗꓪ ꓜꓱꓽ ꓫꓵꓽ ꓥꓳ ꓟꓸ ꓒ ꓐꓴ ꓔꓯ ꓟꓸ ꓟ ꓐꓴ ꓔꓯ ꓓꓴꓽ ꓙꓽ ꓟꓶ ꓓꓴ ꓕꓲ ꓫꓵꓽ ꓐꓰ ꓶ ꓡꓰ ꓟꓸ ꓒ ꓐꓴ ꓔꓯ ꓖꓶ ꓓꓳ ꓫꓵꓽ ꓟꓽ ꓥ꓿ ꓪꓴꓸ ꓡꓰ ꓠꓬꓲ ꓪꓴꓸ ꓟ ꓖꓶ ꓕꓱ ꓡꓰ ꓡꓯ꓿ ꓪꓴꓸ ꓡꓰ ꓥ ꓟꓲ ꓬꓰ-ꓢꓴ ꓠꓯꓸꓼ ꓗꓪ ꓔꓬ ꓢꓴ ꓔꓯ ꓢꓲꓽ ꓫꓬ ꓟ ꓦ ꓡꓰ ꓘꓴ ꓓ ꓟ ꓠꓬ ꓦ ꓐꓳ ꓡꓰ ꓠꓹ ꓟ ꓐꓯ ꓶ ꓙꓽ ꓣꓳ ꓠꓲꓹ ꓚꓳ ꓠꓹ ꓟ ꓐꓯ ꓶ ꓬꓲꓼ ꓓ ꓢꓴ ꓥꓳ꓿ ꓙꓽ ꓣꓳ ꓠꓲꓹ ꓕꓱ ꓟ ꓠꓬ ꓪꓴ-ꓢ ꓐꓰ ꓙꓻ ꓡꓯꓽ ꓘꓳ ꓠꓹ ꓟ ꓐꓯ ꓶ ꓥꓳ꓿ ꓖꓳ ꓡꓱ ꓙꓻ ꓡꓯꓽ ꓘꓳ ꓢꓴ ꓠꓯꓸꓼ ꓗꓪ ꓠꓬ ꓓꓴꓽ ꓙꓽ ꓟꓶ ꓓꓴ ꓥ ꓟꓲ ꓬꓲꓻ ꓗꓴ ꓡ ꓬꓲꓻ ꓐ ꓡ꓿ ꓪꓴ-ꓢ ꓟꓲ ꓓꓳꓽ ꓟꓳꓸ ꓖꓶ ꓐ ꓡ ꓐꓯ ꓫꓵ꓿ ꓟꓸ ꓟꓲ ꓝꓲꓸ ꓕꓲ ꓟ ꓣꓱꓽ ꓡ ꓠꓲ ꓥ ꓠꓲ ꓢ ꓘꓶꓽ ꓕꓲ ꓘꓶꓽ ꓗꓪ ꓥ꓿ ꓟ-ꓕꓲ-ꓕꓳ ꓢꓲ ꓕꓲ ꓕꓱ ꓠꓬꓲꓽ ꓢꓲ ꓗꓴ ꓜꓲ ꓗꓪ ꓕꓱ ꓐꓯ꓾ ꓥꓪ ꓡꓽ ꓡꓰ ꓝꓴꓲ ꓢꓲ ꓥꓪ ꓔꓯ ꓛꓳ ꓡꓯ꓾ ꓥꓪ ꓔꓯ ꓢꓳ ꓡꓯ꓿ ꓥꓪ ꓡꓽ ꓡꓰ ꓟꓯꓻ ꓢꓲ ꓐꓯ ꓘꓶꓽ ꓟ ꓥꓳ꓿ ꓥꓪ ꓡꓽ ꓡꓰ ꓟꓯꓻ ꓢꓲ ꓥꓪ ꓔꓯ ꓢꓳ ꓡꓯ꓿ ꓥꓪ ꓠꓲꓹ ꓟ ꓠꓬ ꓠꓴꓽ ꓢꓲ ꓙꓽ ꓣꓳˍ ꓡꓳ꓿ ꓖꓳ ꓡꓱ ꓠꓬ ꓠꓴ ꓪꓽ ꓠꓲꓹ ꓟ ꓐꓯ ꓪꓴꓽ ꓧꓶ ꓠꓽ ꓖꓴ ꓧꓪ ꓟꓶˍ ꓥꓳ꓿ ꓬꓰ-ꓢꓴ ꓡꓰ ꓕꓱ ꓡꓱ ꓘꓴˍ꓾ ꓥꓪ ꓡꓽ ꓡꓰ ꓟꓯꓻ ꓡꓯ꓾ ꓥꓪ ꓡꓽ ꓡꓰ ꓠꓬ ꓡꓳꓸˍ꓿ ꓠꓴ ꓙꓲ ꓠꓲꓹ ꓗꓪ ꓐꓰ ꓟꓯꓻ ꓥꓳ ꓐꓯ ꓠꓬ꓾ ꓠꓴ ꓙꓲ ꓠꓲꓹ ꓗꓪ ꓐꓰ ꓛꓳˍ ꓥꓳ ꓐꓯ ꓠꓬ꓾ ꓕꓲ ꓫꓵꓽ ꓕꓲ ꓫꓵꓽ ꓗꓳ ꓫꓵꓽ ꓬꓰ ꓟꓽ ꓓ ꓟꓽ ꓓ ꓟꓽ ꓓ ꓟꓽ ꓓ ꓐꓯˍ ꓟ ꓠꓴ ꓐꓯ ꓶꓻ ꓡꓰ ꓓꓴ ꓟꓽ ꓥ꓿ ꓡꓳ ꓡꓳ ꓤ ꓥꓳ꓿ ꓪꓴꓸ ꓡꓰ ꓗꓷ ꓠꓴ ꓟꓽ ꓙꓲ ꓥꓳ ꓐꓯ ꓠꓬ ꓙꓲ ꓟꓽ ꓙꓲ ꓟꓽ ꓙꓲ ꓠꓬꓲꓽ ꓗꓴꓸ ꓚ ꓗꓪ ꓠꓬꓹ ꓥꓳ ꓐꓯ ꓮꓽ ꓢꓳ ꓠꓯ ꓢꓲ ꓟ ꓗꓪ ꓔꓬ ꓠꓲꓹ ꓟꓳ ꓓꓴ ꓟ ꓗꓪ ꓔꓬ ꓕꓱ ꓡꓱ ꓔꓬ ꓢꓴ ꓐꓯ ꓠꓬ ꓮꓽ ꓘꓶꓸ ꓡꓲꓽ ꓬ꓿ ꓚꓲ ꓒꓶꓽ ꓕꓽ ꓓꓳ ꓐꓯ ꓡꓳ ꓡꓳ ꓤ ꓕꓲ ꓘꓶꓽ ꓐꓯ ꓡꓰ ꓟꓳ꓿ ꓮ ꓖꓶ ꓓꓳ ꓠꓲꓹ ꓫꓵˍ ꓳ' ꓟ ꓡꓰ ꓖꓶ ꓟꓶꓽ ꓡꓰ ꓝꓲ ꓟꓽ ꓠ꓾ ꓬꓰ ꓕꓽ ꓓꓳ ꓐꓯ꓾ ꓳ' ꓟ ꓡꓰ ꓖꓶ ꓞꓰꓻ ꓟꓽ ꓠ꓾ ꓟꓶꓽ ꓡꓰ ꓝꓲ ꓟꓽ ꓠ꓾ ꓡꓲꓽ ꓮ ꓘꓶꓸ ꓡꓲꓽ ꓮ꓿ ꓳ' ꓟ ꓐꓯ ꓫꓵ꓿ ꓳ' ꓡꓰ ꓖꓶ ꓬꓰ-ꓢꓴ ꓔꓯ ꓠꓴ ꓕꓲ ꓚꓪꓺꓼ ꓦ ꓡꓱ ꓢꓲ ꓠꓲ ꓠꓬꓲ ꓟꓳꓻ ꓓꓴ ꓘꓴꓽ ꓗꓪ ꓕꓲ ꓚꓪꓺꓼ ꓓꓴꓽ ꓡ ꓢꓲ ꓠꓲ ꓠꓬꓲ ꓞꓲ ꓟ ꓔꓯ ꓧꓹ ꓗꓷ ꓢꓲ ꓠꓴ ꓠꓬꓲ ꓟꓳꓻ ꓓꓴ ꓗꓪ ꓕꓲ ꓚꓪꓺꓼ ꓓꓵ ꓡ ꓢꓲ ꓛꓳꓽ ꓥꓳ ꓐꓯ ꓠꓬ ꓮꓸ ꓫꓵ ꓟꓽ ꓘꓶꓻ ꓡꓶꓽ ꓡꓳ ꓡꓳ ꓤ ꓛꓳ ꓐ ꓡ ꓐꓯ ꓫꓵ꓿ ꓬꓰ-ꓢꓴ ꓐꓯ ꓠꓬ ꓥꓪ ꓡꓽ ꓡꓰ ꓟꓯꓻ ꓡꓯ꓾ ꓥꓪ ꓡꓽ ꓡꓰ ꓠꓬ ꓡꓳꓻˍ ꓡꓳ꓿ ꓥꓪ ꓡꓽ ꓡꓰ ꓟꓯꓻ ꓥꓳ ꓐꓯ ꓠꓬ ꓠꓴ ꓪꓽ ꓠꓲꓹ ꓟ ꓗꓪ ꓢꓲ ꓡꓲ ꓟꓽ ꓟꓶˍ ꓥꓳ ꓐꓯ ꓫꓵ꓿ ꓪꓴꓽ ꓧꓶ ꓓꓴ ꓟꓽ ꓙꓳ ꓐꓯ ꓫꓵ꓿ ꓝꓮꓲ ꓕꓲ ꓝꓲ ꓪꓰ ꓡꓯ ꓟ-ꓕꓲ-ꓕꓳ 20 ꓕꓱ 28 ꓝꓲ ꓗꓪ ꓕꓱ ꓟ ꓠꓬ ꓡꓽ ꓞꓳ ꓮ ꓐꓲ ꓥꓪ ꓡꓰ ꓐꓰ ꓥ ꓡꓳ꓿ ꓥꓪ ꓠꓬ ꓢꓴ ꓡꓰ ꓣꓱꓽ ꓙ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ ꓐꓰ ꓥꓪ ꓢꓯꓼ ꓟꓬ ꓡꓰ ꓮꓽ ꓟꓬꓹ ꓣꓳ ꓐꓱ ꓶ ꓫꓴꓸ ꓣꓳ ꓒꓴꓽ ꓐꓶ ꓠꓹ ꓟ ꓡ ꓟ ꓥ ꓡꓳ꓿ ꓬꓰ-ꓢꓴ ꓕꓲ ꓐꓯ ꓥ꓿ ꓬꓰ-ꓢꓴ ꓠꓬ ꓢꓴ ꓔꓯ ꓣꓱꓽ ꓙ ꓠꓹ ꓟ ꓡ꓿ ꓬꓲ ꓚꓰ ꓬꓰ-ꓢꓴ ꓔꓯ ꓣꓱꓽ ꓙ ꓓꓴ ꓣꓱꓽ ꓙ ꓢꓴ ꓓꓴ ꓐꓱ ꓡ ꓪꓳ ꓫꓵꓽ ꓟꓽ ꓥ ꓐꓯ꓿ ꓖꓳ ꓡꓱ ꓠꓬꓲ ꓬꓲ ꓢꓯꓼ ꓟꓬ ꓠꓬ ꓣꓳ ꓮꓽ ꓙꓵ ꓐꓱ ꓟꓲ ꓠꓯ ꓢꓳ ꓤ ꓮꓽ ꓙꓵ ꓐꓱ ꓢꓯꓼ ꓟꓬ ꓖꓶ ꓖꓶ ꓟ ꓥ ꓡꓳ꓿ ꓖꓳ ꓡꓱ ꓠꓬꓲ ꓣꓳ ꓠꓬ ꓬꓰ-ꓢꓴ ꓠꓯꓸꓼ ꓗꓪ ꓔꓬ ꓢꓲ ꓢꓲꓽ ꓫꓬ ꓟ ꓦ ꓧꓳꓽˍ ꓟ ꓗꓪ ꓢꓲꓽ ꓫꓬ ꓟ ꓗꓪ ꓠꓯꓹ ꓡꓰ ꓢ ꓢꓲ ꓞꓲ ꓝꓲ ꓗꓪ ꓢꓲꓽ ꓫꓬ ꓟ ꓦ ꓡꓰ ꓣꓳ ꓔꓯ ꓙꓽ ꓣꓳ ꓠꓲ ꓙꓳ ꓠꓹ ꓟ ꓐꓰ ꓘꓴ ꓓ ꓡꓳ꓿ ꓮꓸ ꓫꓵ ꓣꓳ ꓠꓬꓲ ꓘꓴˍ ꓥ ꓐꓯ ꓢꓲꓽ ꓫꓬ ꓟ ꓦ ꓡꓰ ꓘꓴˍ꓿ ꓮꓸ ꓫꓵ ꓐꓶꓸ ꓓꓴ ꓘꓴˍ ꓥ ꓪꓴ-ꓢ ꓐꓰ ꓙꓻ ꓡꓯꓽ ꓘꓳ ꓠꓹ ꓟ ꓘꓳ-ꓟꓬꓱ-ꓠꓲ-ꓘꓰ-ꓫꓵꓽ ꓬꓰ ꓠꓹ ꓟ ꓐꓯ ꓥ꓿ ꓪꓴ-ꓢ ꓐꓰ ꓩꓯ-ꓡꓳ-ꓫꓵꓽ ꓬꓰ ꓠꓹ ꓟ ꓐꓯ ꓘꓴ ꓫꓵꓽ ꓥ꓿ ꓕꓽ ꓟꓲ ꓡꓰ ꓥ ꓢ ꓘꓶꓽ ꓡꓲ ꓘꓶꓽ ꓕꓲ ꓘꓶꓽ ꓗꓪ ꓬꓰ ꓡꓯ꓿ ꓔꓴ ꓔꓴ ꓤ ꓐꓯ ꓥꓳ꓿ ꓡꓲ ꓘꓶꓽ ꓕꓲ ꓘꓶꓽ ꓗꓪ ꓠꓬ ꓣꓳ ꓔꓯ ꓮꓸ ꓫꓵ ꓣꓳ ꓘꓴˍ ꓮ ꓡꓲ ꓘꓴˍ ꓥ ꓐꓯ ꓕꓯ ꓠꓬ ꓗ ꓐꓳ ꓕꓲ ꓢꓶꓽ ꓕꓲ ꓐ ꓟꓴꓽ ꓗꓪ ꓙꓰ ꓠꓹ ꓟ ꓘꓴˍ ꓣꓳ ꓔꓯ ꓢ ꓕꓳꓼ ꓕꓲ ꓕꓳꓼ ꓗꓪ ꓚꓬꓹ ꓬꓰ ꓢꓴ ꓡꓳꓹ ꓬꓰ ꓢꓴ ꓮꓽ ꓙꓵ ꓔꓯ ꓠꓬ ꓗ ꓐꓳ ꓟꓴꓽ ꓗꓪ ꓕꓯꓽ ꓢꓲ ꓗꓪ ꓡ ꓠꓹ ꓟ ꓐꓱ ꓘꓴˍ ꓥ ꓙꓳ꓿ ꓪꓴꓸ ꓗꓪ ꓢꓲꓽ ꓫꓬ ꓕꓳ ꓕꓲ ꓟ ꓣꓱꓽ ꓡꓰ ꓡꓯ ꓥ꓿ 2 ꓘꓳ-ꓡꓲ-ꓕꓴ ꓕꓳ ꓶ 5 ꓕꓱ 1 ꓝꓲꓸ ꓐꓰ 2 ꓝꓲꓸ ꓗꓪ ꓣꓱꓽ ꓕꓲ ꓡꓰ ꓵˍ ꓥꓳ꓿ ꓟꓲ ꓠꓯ ꓗꓪ ꓟ ꓣꓳ ꓦꓲ ꓐꓱ ꓥ ꓟ ꓖꓳ ꓓꓱ ꓕꓱ ꓟ ꓐꓬ ꓡꓰ ꓠꓬ ꓡꓯꓼ ꓒꓯꓹ ꓡꓰ ꓫꓬꓹ ꓓ ꓟ ꓟꓽ ꓥ ꓟ ꓟꓴꓽ ꓗꓪ ꓗꓪ ꓪꓴ-ꓢ ꓡꓰ ꓫꓬꓹ ꓓ ꓟ ꓕꓲ ꓢꓶꓽ ꓕꓲ ꓐ ꓐꓬ ꓡꓰ ꓟꓽ ꓓ ꓟ ꓦꓲ ꓙꓳˍ ꓟ ꓣꓳꓽ ꓢꓷꓸˍ ꓡꓳ꓿ ꓮ ꓟꓶ ꓧꓪꓽ ꓖꓳ ꓓꓱ ꓦꓲ ꓕꓱ ꓟ ꓗꓪ ꓣꓳꓽ ꓠꓬ ꓚꓲ ꓚꓲ ꓠꓻ ꓪꓴꓽ ꓢꓲ ꓟꓴꓽ ꓗꓪ ꓗꓪ ꓟ ꓣꓳꓽ ꓓꓰꓽˍ ꓖꓴ ꓦꓲ ꓔꓯ ꓖꓪꓽ ꓪ ꓠꓹ ꓟ ꓠꓲꓹ ꓥꓳ ꓔꓬ ꓡꓳ ꓕꓲ ꓐꓯ꓿ ꓪꓴꓸ ꓕꓯ ꓢ ꓘꓶꓽ ꓡꓲ ꓘꓶꓽ ꓕꓲ ꓘꓶꓽ ꓗꓪ ꓣꓳꓽ ꓔꓯ ꓘꓴˍ ꓟ ꓠꓬ ꓦꓲ ꓐꓬꓱ ꓕꓱ ꓟ ꓒꓬꓹ ꓠꓹ ꓒꓬꓹ ꓢꓲ ꓘꓴˍ ꓡꓳ꓿ ꓦꓲ ꓐꓬꓱ ꓕꓱ ꓟ ꓒꓬꓹ ꓢꓲ ꓘꓴˍ ꓡꓳ꓿ ꓦꓲ ꓐꓬꓱ ꓕꓱ ꓟ ꓠꓬ ꓖꓳ ꓓꓱ ꓔꓯ ꓐꓱ ꓫꓵ꓿ ꓣꓳ ꓖꓳ ꓓꓱ ꓟꓽ ꓫꓵ ꓠꓬ ꓟꓴꓽ ꓗꓪ ꓗꓪ ꓙꓰ ꓟꓽ ꓓ ꓐꓯ ꓘꓶꓽ ꓟ ꓥꓳ ꓫꓵ꓿ ꓪꓴꓸ ꓡꓯ ꓗꓷ ꓟꓽ ꓫꓵ ꓫꓵ ꓗꓷ ꓙꓲ ꓐ ꓡ ꓓꓴ ꓞꓳ ꓢꓯꓹ ꓕꓳ ꓗꓪ ꓥꓳ ꓡꓳꓸ ꓓꓴ ꓕꓲ ꓟꓽ ꓙꓳˍ ꓥ꓿ ꓪꓴꓸ ꓡꓯ ꓗꓷ ꓮ ꓡꓲ ꓥ ꓟꓲ ꓕꓲ ꓣꓳ ꓡꓰ ꓕꓲ ꓣꓳ ꓠꓬ ꓟꓬꓽ ꓠꓬꓲ ꓟ ꓠꓬ ꓖꓳ ꓓꓱ ꓫꓵꓻ ꓕꓯ ꓢꓲ ꓠꓲ ꓢꓯꓼ ꓟꓬ ꓟꓴꓽ ꓗꓪ ꓗꓪ ꓓꓰꓺ ꓠꓹ ꓟ ꓪꓴ-ꓢ ꓙꓽ ꓗꓷ ꓔ ꓪ ꓫꓵ꓿ ꓪꓴꓸ ꓡꓰ ꓠꓲ ꓮ ꓡꓲ ꓘꓴˍ ꓐꓯ ꓕꓯ ꓦꓲ ꓕꓱ ꓟ ꓔꓯ ꓒꓬꓹ ꓢꓲ ꓘꓴˍ ꓙꓳ꓿ ꓣꓳ ꓕꓱ ꓟ ꓦꓲ ꓕꓲ ꓟ ꓠꓬ ꓕꓲ ꓑꓸ ꓤ ꓐꓯ ꓶ꓾ ꓕꓲ ꓝꓲꓸ ꓤ ꓐꓯ ꓶ꓾ ꓕꓯ-ꓑꓳ-ꓣ-ꓣꓲ ꓥ꓿ ꓛꓳ ꓘꓹ ꓛꓳ ꓘꓹ ꓥꓪ ꓓꓳ ꓫꓵꓽ ꓦꓲ ꓕꓱ ꓟ ꓗꓪ ꓣꓳ ꓠꓬ ꓢꓯꓸ ꓓꓬ꓿ ꓪꓴꓸ ꓡꓰ ꓥ ꓟꓲ ꓣꓳ ꓕꓱ ꓟ ꓖꓳ ꓓꓱ ꓕꓱ ꓟ ꓐꓬ ꓡꓰ ꓕꓯ ꓢꓲ ꓫꓵꓻ ꓕꓯ ꓢꓲ ꓣꓳ ꓠꓬ ꓟꓴꓽ ꓗꓪ ꓗꓪ ꓞꓲ ꓢꓲ ꓕꓲ ꓐ ꓟ ꓦꓲ ꓗꓪ ꓪꓴ-ꓢ ꓡꓰ ꓣꓳ ꓔꓯ ꓕꓲ ꓗꓪ ꓕꓲ ꓘꓶꓽ ꓐꓯˍ ꓥ꓿ ꓠꓲꓹ ꓐꓯ ꓕꓲ ꓝꓲꓸ ꓗꓪ ꓖꓶ ꓙꓳˍ꓿ ꓪꓴ-ꓢ ꓡꓰ ꓫꓬꓹ ꓔ ꓟ ꓦꓲ ꓡꓯꓼ ꓒꓯꓹ ꓡꓰ ꓫꓬꓹ ꓟ ꓟꓽ ꓥ꓿ ꓢꓳ ꓤ ꓡꓯꓼ ꓒꓯꓹ ꓡꓰ ꓫꓬꓹ ꓟ ꓟꓽ ꓥ꓿ ꓣꓳ ꓪꓴꓸ ꓠꓶꓸ ꓗꓪ ꓟꓲ ꓟꓽ ꓓꓴꓽ ꓙꓽ ꓠꓬꓲ ꓫꓵꓽ꓿ ꓣꓳ ꓟꓲ ꓠꓯ ꓗꓪ ꓠꓬ ꓦꓲ ꓮꓽ ꓟꓯꓸ ꓮꓽ ꓘꓶꓸ ꓙꓲ ꓓꓴꓽ ꓙꓽ ꓟꓶ ꓟꓶ ꓫꓬꓹ ꓗꓴꓸ ꓔ ꓥ꓿ ꓗꓳ ꓡꓳ ꓥ ꓟꓲ ꓢꓳ ꓤ ꓪꓴꓸ ꓠꓶꓸ ꓡꓰ ꓫꓬꓹ ꓗꓳ ꓟ ꓕꓯꓽ ꓢꓲ ꓓꓴꓽ ꓙꓽ ꓟꓶ ꓓꓴ ꓪꓴ-ꓢ ꓣꓳ ꓔꓯ ꓫꓬꓹ ꓔ ꓟ ꓦꓲ ꓗꓪ ꓓꓴꓽ ꓬꓰ ꓠꓹ ꓟ ꓐꓯ ꓠꓬ ꓦꓲ ꓕꓱ ꓟ ꓒꓬꓽ ꓠꓹ ꓔ ꓒꓬꓽ ꓠꓹ ꓔ ꓧꓶ ꓕꓯ ꓖꓳ ꓓꓱ ꓕꓱ ꓟ ꓫꓵꓻ ꓠꓹ ꓔ ꓐꓯ꓿ ꓦꓲ ꓕꓱ ꓟ ꓒꓬꓽ ꓢꓲ ꓠꓲ ꓪꓴ-ꓢ ꓣꓳ ꓔꓯ ꓘꓴˍ꓿ ꓮ ꓡꓲ ꓥ ꓐꓯ ꓕꓯ ꓢꓳ ꓤ ꓠꓬ ꓦꓲ ꓕꓱ ꓟ ꓗꓪ ꓙꓳ ꓓꓳ ꓬꓰ ꓟꓽ ꓘꓴ꓾ ꓓꓳ ꓬꓰ ꓟꓽ ꓫꓳ꓾ ꓓꓳ ꓬꓰ ꓠꓲꓹ ꓟꓽ ꓙꓳ꓿ ꓕꓱ ꓗꓪ ꓔꓲ ꓔꓬ ꓠꓲꓹ ꓫꓵˍ꓾ ꓢꓯꓸ ꓔꓬ ꓠꓲꓹ ꓫꓵˍ꓾ ꓥ ꓫꓵꓻ ꓠꓲꓹ ꓫꓵꓻ ꓠꓲꓹ ꓢꓲ ꓢꓴ ꓮ ꓡꓲ ꓟ ꓙꓳˍ꓿ ꓟꓽ ꓙꓳ ꓡꓰ ꓟꓽ ꓥ꓿ ꓮ ꓡꓲ ꓟꓽ ꓬꓲ ꓢꓲ ꓫꓵꓻ ꓤ ꓢꓲ ꓮ ꓡꓲ ꓟꓽ ꓬꓰꓳ ꓐꓯ ꓛꓲꓳ꓿ ꓮ ꓡꓲ ꓟꓽ ꓬꓰꓳ꓿ ꓟꓳꓼ ꓡꓳꓹ ꓫꓬ ꓠꓬ ꓮ ꓡꓲ ꓟꓽ ꓬꓰꓳ꓿ ꓠꓻ ꓓꓴ ꓟ ꓕꓲ ꓠꓬꓲ ꓙꓲ ꓕꓲ ꓠꓬꓲ ꓙꓲ ꓫꓸ ꓔꓬ ꓕꓲ ꓠꓬꓲ ꓮ ꓡꓲ ꓟꓽ ꓬꓰꓳ꓿ ꓪꓴꓸ ꓕꓯ ꓢꓲ ꓫꓵꓻ ꓓꓴ ꓟ ꓔꓯ ꓣꓳ ꓘꓳ ꓣꓴ ꓔꓬ ꓥ꓿ ꓖꓳ ꓡꓱ ꓥ ꓟꓲ ꓧꓪꓸ ꓧꓪ ꓔꓬ ꓕꓯ ꓢꓰꓽ ꓙꓳ ꓔꓬ ꓕꓯ ꓢꓳ ꓡꓯꓸ ꓪꓽ ꓡꓯꓸ ꓔꓬ ꓕꓯ ꓠꓬ ꓫꓵꓻ ꓠꓹ ꓟ ꓔꓯ ꓠꓬ ꓮ ꓡꓲ ꓟ ꓟꓲ ꓟꓽ ꓠꓲꓹ ꓫꓵ꓿ ꓖꓳ ꓥ ꓟꓲ ꓪꓴ-ꓢ ꓕꓲ ꓫꓵꓽ ꓫꓵꓽ ꓪꓴ-ꓢ ꓘꓴꓻ ꓟ ꓠꓬ ꓠꓴ ꓖꓳ ꓕꓲ ꓕꓱ ꓟ ꓐꓬ ꓡꓰ ꓝꓲ ꓢꓲ ꓠꓬꓲ ꓣꓳ ꓔꓯ ꓘꓴꓻ ꓥꓳ ꓙꓳ꓿ ꓘꓳ ꓢꓯꓼ ꓢꓲ ꓠꓴ ꓔꓯ ꓕꓲ ꓢꓲꓽ ꓕꓲ ꓑ ꓟꓽ ꓐꓬ ꓡꓰ ꓟ ꓦꓲ ꓗꓪ ꓠꓴ ꓔꓯ ꓔꓬ ꓝꓲˍ ꓥꓳ꓿ ꓥ ꓟꓸ ꓟꓲ ꓕꓱ ꓡꓯꓼ ꓕꓲ ꓐꓯ ꓢꓲ ꓥꓳ꓿ ꓮꓽ ꓫꓵ ꓫꓵ ꓟꓽ ꓐꓯ꓿ ꓠꓴ ꓮꓽ ꓙꓵ ꓢꓷꓸ ꓡꓰ ꓪꓴꓸ ꓟꓽ ꓗꓪ ꓙꓳ꓿ ꓮ ꓡꓲ ꓠꓹ ꓠꓴ ꓦ ꓡꓱ ꓟ ꓟꓬꓸ ꓘꓳꓼ ꓙꓳ ꓡ ꓕꓯ ꓠꓬ ꓕꓲ ꓘꓶꓽ ꓐꓯ ꓠꓬ ꓮꓽ ꓙꓵ ꓠ ꓠꓹ ꓗꓴꓸ ꓫꓵꓽ ꓥꓳ꓿ ꓪꓴꓸ ꓗꓪ ꓙꓳ ꓠꓴ ꓟꓯꓸ ꓒꓶ ꓐ ꓡ꓿ ꓪꓴꓸ ꓡꓰ ꓕꓲ ꓫꓵꓽ ꓣꓳ ꓐꓯ ꓖꓶ ꓟ ꓠꓯ ꓞꓲꓹ ꓟ ꓗꓪ ꓙꓳ ꓣꓳ ꓔꓯ ꓠꓬꓲ ꓟꓳ ꓓꓴ ꓗꓪ ꓘꓳ ꓓꓳ ꓡꓺꓳ ꓐꓯ꓿ ꓮ ꓡꓲ ꓮꓸ ꓫꓵ ꓠꓬꓲ ꓘꓴ ꓥ ꓐꓯ꓿ ꓶꓼ ꓓꓳ ꓫꓵꓸ ꓓꓳ ꓗꓪ ꓐꓰ ꓮꓸ ꓫꓵ ꓬꓰ ꓓꓴ ꓡ ꓞꓳ ꓫꓵꓼ ꓗꓪ ꓢꓯꓸ ꓓꓰꓽ ꓠꓹ ꓟ ꓐꓯ ꓶ꓿ ꓠꓬꓲ ꓘꓶꓻ ꓕꓲ ꓘꓶꓻ ꓗꓪ ꓮꓸ ꓫꓵ ꓘꓴ꓾ ꓬꓰ-ꓢꓴ ꓠꓯꓸꓼ ꓗꓪ ꓔꓬ ꓠꓹ ꓟ ꓐꓯ ꓘꓴ ꓐꓯ ꓥ꓿ ꓮꓸ ꓫꓵ ꓡꓰ ꓘꓴ꓾ ꓪꓴ-ꓢ ꓐꓯ ꓘꓶꓽ ꓡꓰ ꓘꓴ ꓓ ꓡꓳ꓿ ꓮꓸ ꓫꓵ ꓪꓴꓸ ꓠꓬꓲ ꓘꓴ꓾ ꓮꓸ ꓫꓵ ꓬꓰ ꓓꓴ ꓘꓴ꓾ ꓪꓴ-ꓢ ꓟꓲꓽ ꓬꓰ ꓠꓹ ꓟ ꓐꓯ ꓶ꓿ ꓢ ꓫꓵꓽ ꓕꓲ ꓫꓵꓽ ꓗꓪ ꓠꓬ ꓣꓳ ꓔꓯ ꓘꓴ ꓓ ꓟ ꓠꓬ ꓚꓬꓹ ꓣꓳ ꓓꓴ ꓐꓯ ꓶ꓾ ꓚꓬꓹ ꓣꓳ ꓓꓴ ꓐꓯ ꓘꓴ ꓙꓳ꓿ ꓮꓸ ꓫꓵ ꓗꓪ ꓙꓳ ꓘꓴ꓾ ꓢꓲꓽ ꓫꓬ ꓟ ꓦ ꓢꓯꓼ ꓡꓰ ꓘꓴ ꓙꓳ꓿ ꓮꓸ ꓫꓵ ꓪꓴꓸ ꓠꓬꓲ ꓘꓴ꓾ ꓪꓴ-ꓢ ꓐꓰ ꓙ ꓡꓯꓽ ꓘꓳ ꓓꓴ꓿ ꓢꓲꓽ ꓫꓬ ꓟ ꓦ ꓡꓰ ꓘꓴ ꓓ ꓢꓴ ꓮꓽ ꓙꓵ ꓔꓯ ꓠꓬ ꓪꓴ-ꓢ ꓐꓰ ꓙ ꓡꓯꓽ ꓘꓳ ꓐ ꓡ꓿ ꓪꓴ-ꓢ ꓡꓰ ꓙ ꓡꓯꓽ ꓘꓳ ꓢꓴ ꓐ ꓡ ꓠꓬ ꓓꓴꓽ ꓙꓽ ꓟꓶ ꓓꓴ ꓬꓲ ꓫꓵꓹ ꓙꓰ ꓬꓰ ꓐ ꓡ꓿ ꓪꓴ-ꓢ ꓟꓲ ꓓꓳꓽ ꓟꓳꓸ ꓖꓶ ꓐ ꓡ꓿ ꓡꓲ ꓫꓵꓽ ꓕꓲ ꓫꓵꓽ ꓗꓪ ꓠꓬ ꓣꓳ ꓔꓯ ꓦꓲ ꓕꓱ ꓟ ꓐꓬ ꓡꓰ ꓝꓲ ꓢꓲ ꓠꓬꓲ ꓟꓴꓽ ꓗꓪ ꓗꓪ ꓕꓲ ꓢꓲꓽ ꓕꓲ ꓑ ꓟꓽ ꓐꓬ ꓡꓰ ꓟ ꓦꓲ ꓗꓪ ꓫꓵꓻ ꓦꓲ ꓡꓳꓸ ꓩꓴ ꓡꓳꓸ ꓢꓶꓽ ꓦꓲ ꓗꓪ ꓣꓳ ꓔꓯ ꓔꓬ ꓢꓲ ꓠꓹ ꓟ ꓘꓴ ꓓ ꓡꓳ꓿ ꓐꓯ ꓘꓶ ꓕꓱ ꓟ ꓠ ꓠꓹ ꓢꓴ ꓟꓶ ꓢꓴ ꓮꓽ ꓙꓵ ꓔꓯ ꓪꓴ-ꓢ ꓶꓼ ꓤ ꓫꓵꓸ ꓤ ꓟꓶ ꓝꓲ꓿